ꓠꓬꓲ ꓟꓲ ꓟꓳꓼ ꓡꓳ ꓝꓲ ꓕꓱ ꓟ ꓠꓯꓸꓼ ꓗꓪ ꓪꓴ-ꓢ ꓐꓯ ꓘꓶ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓪꓴꓸ ꓓꓴ ꓠꓬ ꓒꓵꓽ ꓡꓯꓽ ꓘꓳ ꓠꓯꓹ ꓟ ꓒꓵꓽ ꓐꓯˍ ꓟ ꓕꓱ ꓟ ꓠꓬ ꓠ ꓡꓳꓻˍ ꓟ ꓒꓵꓽ ꓛꓳˍ ꓟ ꓫꓱꓹ ꓜꓽˍ ꓟ ꓠꓲꓹ ꓘꓳꓼ ꓟꓬ ꓘꓳ ꓡꓯꓽ ꓘꓳˍ ꓟ ꓙꓽ ꓗꓴ ꓡꓯꓽ ꓘꓳˍ ꓟ ꓠꓲꓹ ꓠꓵ ꓡꓯꓽ ꓘꓳˍ ꓟ ꓕꓱ ꓟ ꓔꓯ ꓠꓬ ꓒꓵꓽ ꓐꓯˍ ꓟ ꓥ ꓪ꓿ ꓡꓲ ꓢꓴ ꓥꓳꓽ ꓗꓪ ꓠꓬ ꓖꓳ ꓠꓬꓲ ꓒꓵꓽ ꓡꓯꓽ ꓘꓳ ꓠꓯꓹ ꓟ ꓟꓸ ꓟꓲ ꓗꓪ ꓐꓰ ꓣꓳ ꓙ ꓡꓯꓽ ꓘꓳˍ ꓕꓯ ꓒꓲ-ꓡꓲ-ꓒꓲ ꓕꓳ ꓶ 2 ꓕꓱ 3 ꓝꓲꓸ 4 ꓝꓲꓸ ꓗꓪ ꓐꓰ ꓪꓴꓸ ꓔꓴ ꓓꓴ ꓬꓰ ꓡꓯ꓿ ꓒꓲ-ꓡꓲ-ꓒꓲ 2 ꓕꓱ 3 ꓝꓲꓸ 4 ꓝꓲꓸ꓿ ꓮꓸ ꓫꓵ ꓗꓪˍ ꓟꓲ ꓗꓪ ꓡꓯꓽ ꓘꓳˍ ꓟ ꓐꓰ ꓟꓲ ꓓꓳꓽ ꓬꓲ ꓖꓳꓽ ꓧꓪˍ ꓟ ꓕꓽ ꓬꓰ꓿ ꓮꓽ ꓟ ꓥ ꓟꓲ ꓙ ꓣꓳˍ ꓟ ꓠꓲꓹ ꓟ ꓡꓰ ꓚꓲꓸ ꓛꓬ ꓕꓯꓽ ꓢꓲ ꓢꓴ ꓔꓯ ꓪ ꓜꓲ ꓒꓵꓽˍ ꓟ ꓚꓬꓹ꓿ ꓠꓴ ꓪꓽ ꓮꓽ ꓟ ꓥ ꓟꓲ ꓚꓲꓸ ꓛꓬ ꓙꓲ ꓖꓴ ꓐꓱ ꓶˍ ꓡꓰ ꓕ ꓓꓵ ꓙ꓿ ꓢꓴ ꓐꓱ ꓶˍ ꓟꓲ ꓓꓵꓽ ꓙ ꓙ꓿ ꓕꓱ ꓗꓪ ꓐꓯ ꓠꓲꓹ ꓫꓵˍ ꓟ ꓠꓬ ꓚꓲꓸ ꓛꓬ ꓕꓯꓽ ꓢꓲ ꓢꓴ ꓔꓯ ꓪ ꓜꓲ ꓒꓵꓽˍ ꓟ ꓚꓬꓹ ꓐꓯˍ ꓟ ꓗꓪ ꓐꓰ ꓒꓵꓽ ꓡꓯꓽ ꓘꓳ ꓠꓯꓹ ꓟ ꓟꓸ ꓟꓲ ꓗꓪ ꓐꓰ ꓙ ꓡꓯꓽ ꓘꓳˍ ꓥꓳ꓿ ꓠꓬꓲ ꓒꓵꓽ ꓡꓯꓽ ꓘꓳˍ ꓟ ꓔꓯ ꓟꓳꓸ ꓬꓲ ꓪꓴꓸ ꓕꓲ ꓘꓶꓽ ꓗꓪ ꓙ ꓡꓯꓽ ꓘꓳ ꓠꓲꓹ ꓫꓵˍ ꓕꓯ ꓚꓲꓸ ꓛꓬ ꓕꓲ ꓦꓲ ꓠꓯꓸꓼ ꓗꓪ ꓒꓵꓽ ꓡꓯꓽ ꓘꓳ ꓚꓱꓹ ꓔꓯ ꓟꓳꓸ ꓓꓽ ꓪꓴꓸ ꓕꓲ ꓘꓶꓽ ꓟ ꓠꓬ ꓕꓱ ꓗꓪ ꓥ ꓪ꓿ ꓕꓱ ꓟ ꓠꓬ 1 ꓕꓲ-ꓟꓳ-ꓕꓲ-ꓪꓴ ꓕꓳ ꓶ 5 ꓕꓱ 8 ꓝꓲꓸ ꓗꓪ꓾ 1 ꓕꓲ-ꓟꓳ-ꓕꓲ-ꓪꓴ 5 ꓕꓱ 8 ꓝꓲꓸ꓾ ꓚꓲꓸ ꓛꓬ ꓫꓵꓽ ꓤ ꓧꓪ ꓤ ꓟꓬꓽ ꓠꓬꓲ ꓠꓬ ꓚꓲꓸ ꓛꓬ ꓕꓲ ꓦꓲ ꓢꓴ ꓔꓯ ꓟꓽ ꓦꓵꓻ ꓙ ꓢꓴ ꓠꓬ ꓙꓲꓻ ꓚꓱꓹ ꓗꓪ ꓟꓽ ꓣꓷꓠꓸ ꓢꓴ ꓥ ꓢꓲ ꓟꓽ ꓦ ꓡꓱ ꓢꓴ ꓢꓶꓸ ꓟꓽ ꓞꓲ ꓟꓽ ꓙꓲꓻ ꓢꓴ ꓥ ꓡꓳ꓿ ꓠꓬꓲꓸ ꓟꓲ ꓬꓲ ꓪꓴꓸ ꓕꓲ ꓘꓶꓽ ꓗꓪ ꓒꓵꓽ ꓡꓯꓽ ꓘꓳ ꓠꓯꓹ ꓟ ꓠꓬ ꓚꓲꓸ ꓛꓬ ꓕꓲ ꓦꓲ ꓗꓪ ꓟ ꓡ ꓞꓳ ꓔꓯ ꓒꓵꓽ ꓡꓯꓽ ꓘꓳ ꓠꓯꓹ ꓟ ꓮꓽ ꓘꓶꓹ ꓣꓳ ꓚꓲꓸˍ ꓟ ꓟꓸ ꓟꓲ ꓕꓲ ꓟ ꓥ ꓪ꓿ ꓚꓲꓸ ꓛꓬ ꓕꓲ ꓦꓲ ꓢꓴ ꓔꓯ ꓔꓲ ꓟꓽ ꓒꓵꓽ ꓡꓯꓽ ꓘꓳˍ ꓥꓳ ꓐꓯ ꓠꓬ ꓟꓽ ꓦ ꓡꓱ ꓢꓴ ꓠꓯꓸ ꓗꓪ ꓚꓪ ꓞꓰꓻ ꓢꓲ ꓠꓲ ꓟꓽ ꓦ ꓡꓱ ꓢꓴ ꓢꓶꓸ ꓟꓽ ꓞꓲ ꓟꓽ ꓙꓲꓻ ꓢꓴ ꓥ ꓙꓳ꓿ ꓞꓳ ꓙꓲꓻ ꓞꓳ ꓧꓹ ꓟꓽ ꓥ ꓐꓯˍ ꓟ ꓬꓲ ꓟꓸ ꓟꓲ ꓥ ꓪ꓿ ꓖꓳ ꓡꓱ ꓥ ꓪ ꓑꓶꓸ ꓓꓴ ꓚꓲꓸ ꓛꓬ ꓕꓲ ꓦꓲ ꓢꓴ ꓔꓯ ꓮ ꓡꓲ ꓐꓰ ꓒꓵꓽ ꓡꓯꓽ ꓘꓳ ꓕꓲ ꓗꓪ 1 ꓘꓳ-ꓡꓱ-ꓕꓴ ꓕꓳ ꓶ 7 ꓕꓱ 4 ꓝꓲꓸ ꓠꓯꓸꓼ ꓗꓪ ꓕꓱ ꓡꓱ ꓐꓳ ꓔ ꓡꓳ꓿ 1 ꓘꓳ-ꓡꓱ-ꓕꓴ 7 ꓕꓱ 4 ꓝꓲꓸ꓿ ꓤ ꓟꓶ ꓗꓳ ꓓꓱꓽ ꓠꓬ ꓚꓲꓸ ꓛꓬ ꓶꓻ ꓡꓰ ꓟꓽ ꓥ꓾ ꓬꓲ ꓤ ꓖꓴ ꓶꓻ ꓟꓲ ꓥ ꓡꓳ꓿ ꓖꓳ ꓟ ꓡꓰ ꓐꓰ ꓤ ꓟꓶ ꓗꓳ ꓓꓱꓽ ꓟꓲ ꓬꓲ ꓚꓲꓸ ꓛꓬ ꓶꓻ ꓡꓰ ꓟꓽ ꓥ꓾ ꓬꓲ ꓤ ꓟꓶ ꓶꓻ ꓟꓲ ꓥ ꓡꓳ꓿ ꓕꓲ ꓦꓲ ꓡ ꓞꓳ ꓒꓵꓽ ꓡꓯꓽ ꓘꓳ ꓠꓹ ꓟ ꓟꓸ ꓟꓲ ꓔꓯ ꓟꓳꓸ ꓡꓳꓸ ꓠꓬ ꓕꓯ ꓤ ꓖꓴ ꓤ ꓟꓶ ꓔꓯ ꓟꓶꓸ ꓕꓯ ꓐꓯˍ ꓥꓳ꓿ ꓤ ꓖꓴ ꓤ ꓟꓶ ꓕꓱ ꓟ ꓠꓬ ꓮ ꓡꓲ ꓟ ꓥ ꓟꓲ ꓕꓲ ꓙꓱꓽ ꓗꓪ ꓔꓬ ꓟ ꓡ ꓞꓳ ꓔꓲ ꓥ ꓐꓯˍ ꓟ ꓬꓲ ꓟꓸ ꓟꓲ ꓟ ꓜꓶꓸ ꓜꓶꓸ ꓡꓰ ꓣꓳ ꓔꓯ ꓟꓸ ꓖꓶ ꓡ꓿ ꓒꓳ-ꓡꓳ ꓡꓰ ꓕꓲ ꓘꓳ-ꓡꓲ-ꓕꓴ ꓕꓳ ꓶ 7 ꓕꓱ 4 ꓝꓲ ꓗꓪ ꓐꓯ ꓠꓬ ꓤ ꓟꓶ ꓗꓳ ꓓꓱꓽ ꓔꓯ ꓗꓪꓽ ꓫꓵꓽ ꓢꓴ ꓠꓬ ꓚꓲꓸ ꓛꓬ ꓟꓽ ꓥ꓾ ꓬꓲ ꓤ ꓖꓴ ꓥ꓿ ꓤ ꓖꓴ ꓗꓳ ꓓꓱꓽ ꓔꓯ ꓗꓪꓽ ꓫꓵꓽ ꓢꓴ ꓥ ꓟꓲ ꓬꓲ ꓤ ꓟꓶ ꓥ ꓐꓯ ꓕꓯ ꓔꓲ ꓟꓴˍ ꓟ ꓡ ꓞꓳ꓿ ꓠꓴ ꓡꓰ ꓥꓪ ꓔꓯ ꓗꓪꓽ ꓫꓵꓽ꓾ ꓥꓪ ꓡꓰ ꓠꓴ ꓔꓯ ꓗꓪꓽ ꓫꓵꓽ꓾ ꓥꓪ ꓘꓶꓽ ꓟ ꓡꓰ ꓠꓴ ꓠ ꓠꓹ꓾ ꓠꓴ ꓘꓶꓽ ꓟ ꓡꓰ ꓥꓪ ꓠ ꓠꓹ꓾ ꓠꓴ ꓡꓰ ꓥꓪ ꓔꓯ ꓠ ꓠꓹ꓾ ꓥꓪ ꓡꓰ ꓠꓴ ꓔꓯ ꓠ ꓠꓹ ꓕꓽ ꓠꓯ ꓦꓲ ꓘꓴꓽ ꓟ ꓢꓲ ꓡꓲ ꓠꓲꓹ ꓟ ꓫꓸ ꓓꓴ ꓟꓽ ꓙꓳ꓾ ꓓꓵꓽ ꓙꓽ ꓪꓴꓽ ꓧꓶ ꓓꓴ ꓟꓽ ꓙꓳ꓿ ꓬꓲ ꓖꓳ ꓡꓱ ꓒꓬꓱꓼ ꓡꓺꓳ꓿ ꓟꓽ ꓠ ꓠꓹ ꓡꓯꓽ ꓘꓳ ꓕꓯ ꓠꓬ ꓠꓲꓹ ꓟ ꓫꓸ꓾ ꓠꓲꓹ ꓟ ꓫꓸ ꓡ ꓕꓯ ꓠꓬ ꓮꓽ ꓟꓬꓹ ꓫꓵꓽ ꓟ ꓠꓽ ꓠꓲ ꓣꓳ ꓠꓯꓸꓼ ꓗꓪ ꓓꓵꓽ ꓡ ꓓꓻ꓿ ꓮ ꓡꓲꓳ ꓐꓯ ꓠꓬ ꓠꓲꓹ ꓟ ꓑ ꓫꓸ ꓡ ꓠꓬ ꓠꓻ ꓫꓵꓽ ꓠꓻ ꓙꓲ ꓥ ꓟꓲ ꓮꓽ ꓟꓬꓹ ꓫꓵꓽ ꓟ ꓔꓯ ꓗꓪ ꓓꓵꓽ ꓡ ꓪ꓿ ꓢꓲꓽ ꓟꓴˍ ꓟ ꓥ ꓟꓲ ꓟꓴ ꓡ ꓪ꓿ ꓮꓸ ꓫꓵ ꓥ ꓟꓲ ꓮꓽ ꓙꓵ ꓒꓬꓱꓼ ꓡꓺꓳ꓿ ꓠꓲꓹ ꓟ ꓪꓴꓽ ꓧꓶ ꓡ ꓕꓽ ꓟꓬꓹ ꓫꓵꓽ ꓟ ꓔꓯ ꓗꓪ ꓔꓳꓹ ꓜꓳꓽ ꓡ ꓐꓷ꓿ ꓖꓳ ꓡꓱ ꓥ ꓟ ꓑꓶꓸ ꓓꓴ ꓐꓯ ꓠꓲꓹ ꓫꓸ ꓟ ꓚꓲꓸ ꓛꓬ ꓕꓲ ꓦꓲ ꓢꓴ ꓔꓯ ꓪ ꓜꓲ ꓒꓵꓽ ꓐꓯ ꓕꓯ ꓤ ꓖꓴ ꓤ ꓟꓶ ꓦꓲ ꓢꓲ ꓒꓽ ꓦꓲ ꓢꓲ ꓟ ꓗꓷ ꓡꓰ ꓢꓴ ꓮꓽ ꓙꓵ ꓡꓱꓸ ꓠꓬ ꓟꓲ ꓠꓯ ꓕꓱ ꓟ ꓠꓯꓸꓼ ꓗꓪ ꓠꓬ ꓪꓰ ꓤ ꓡꓰ ꓥ꓾ ꓕꓲ ꓑꓹ ꓤ ꓡꓰ ꓥ꓿ ꓖꓳ ꓡꓱ ꓥ ꓟ ꓑꓶꓸ ꓓꓴ ꓞꓳ ꓡꓯꓸ ꓪꓽ ꓡꓯꓸ ꓔ ꓕꓽ ꓕꓽ ꓒꓳꓹ ꓔꓳꓹ ꓡꓯꓽ ꓘꓳ꓾ ꓕꓽ ꓡꓯꓽ ꓧꓹ ꓡꓯꓽ ꓘꓳ꓾ ꓕꓲ ꓣꓳ ꓛꓳꓽ ꓕꓲ ꓣꓳ ꓠꓬ ꓐꓯ ꓢꓲ ꓠꓲ ꓠ ꓡꓳꓹ ꓒꓵꓽ ꓛꓳ꓾ ꓠꓴ ꓡꓰ ꓥꓪ ꓔꓯ ꓠ ꓠꓹ꓾ ꓥꓪ ꓡꓰ ꓠꓴ ꓔꓯ ꓠ ꓠꓹ ꓢꓲ ꓦꓲ ꓘꓴꓽ ꓠꓯꓸꓼ ꓗꓪ ꓢꓯꓸ ꓔꓬ ꓔ ꓑꓳꓸ ꓢꓲ ꓡꓲ ꓐꓰ ꓔꓬ ꓕꓽ ꓧꓪꓽ ꓖꓳ ꓓꓱ ꓡꓰ ꓧꓪꓸ ꓧꓪ ꓓꓽ ꓓꓽ ꓢꓯꓸ ꓔꓬ ꓪ ꓥ ꓐꓯ ꓠꓴ ꓟ ꓬꓲ ꓪꓴꓸ ꓗꓪ ꓚꓲꓸ ꓛꓬ ꓕꓲ ꓦꓲ ꓢꓴ ꓔꓯ ꓟꓶꓸ ꓕꓯ ꓒꓵꓽ ꓐꓱ ꓫꓬ ꓠꓲ ꓪꓴꓸ ꓟ ꓔꓯ ꓟꓳꓸ ꓦꓲ ꓢꓲ ꓒꓽ ꓦꓲ ꓢꓲ ꓟ ꓐꓴ ꓥ ꓟꓲ ꓮ ꓡꓲ ꓔꓳꓸ ꓫꓵꓽ ꓪꓴ-ꓢ ꓟꓲꓽ ꓙꓬ ꓗꓪ ꓐꓯ ꓞꓷꓹ ꓪ ꓡꓰ ꓢꓲ ꓡꓯꓼ ꓒꓯꓹ ꓝꓸ ꓪ ꓡꓰ ꓕꓲ ꓦꓲ ꓡ ꓞꓳ ꓒꓬꓱꓼ ꓡ ꓗꓸ ꓠꓯꓸ ꓠꓬ ꓥ ꓡꓰ ꓥ ꓡꓰ ꓥ ꓕꓲ ꓡꓰ ꓐꓰ ꓥꓪ ꓔꓯ ꓥꓪ ꓓꓯꓽ ꓢ ꓠꓴ ꓔꓲ ꓒꓵꓽ ꓢꓲ ꓥ꓿ ꓕꓲ ꓣꓳ ꓟ ꓥꓪ ꓓꓯꓽ ꓢ ꓠꓴ ꓔꓲ ꓒꓵꓽ ꓢꓲ ꓥ ꓐꓯ ꓕꓽ ꓪꓴꓸ ꓡꓰ ꓠꓬꓹ ꓙꓲ ꓓꓴ ꓟ ꓥꓳ꓿ ꓮꓸ ꓫꓵ ꓥ ꓠꓹ ꓥ ꓢꓲ ꓜꓽ ꓡꓰ ꓥ ꓢꓲ ꓠꓬꓲ ꓠ ꓒꓵꓽ ꓡꓰ ꓐꓯ ꓕꓽ ꓠꓽ ꓠꓲ ꓕꓱ ꓟ ꓔꓯ ꓠ ꓠꓹ ꓠꓲꓹ ꓟꓽ ꓫꓵ ꓡ ꓟ ꓥꓪ ꓒꓵꓽ ꓡ ꓕꓽ ꓠꓴ ꓐꓯ ꓘꓶꓽ ꓟ ꓮꓽ ꓘꓶꓸ ꓟꓽ ꓒꓵꓽ ꓡ ꓥꓳ꓿ ꓪꓴꓸ ꓠꓲ ꓥꓪ ꓠꓽ ꓚꓳ ꓑꓳꓸ ꓥ ꓠꓴ ꓠꓽ ꓓꓽ ꓪꓴꓸ ꓥ ꓐꓯ ꓠꓲ ꓠꓲꓹ ꓟ ꓟ ꓕꓱ ꓡꓱ ꓙꓳˍ ꓕꓽ ꓠꓽ ꓠꓲ ꓢꓲ ꓡꓲ ꓟ ꓠ ꓡꓳꓹ ꓡꓯꓽ ꓘꓳ ꓚꓳ ꓗꓪ ꓟ ꓒꓬꓱꓼ ꓡꓳ ꓫꓵꓽ ꓥ ꓐꓷ ꓐꓰ ꓕꓲ ꓘꓶꓽ ꓔꓯ ꓗꓪ ꓥ꓿ ꓠꓬꓲꓽ ꓟ ꓕꓲ ꓟ ꓗꓪ ꓠꓽ ꓠꓲ ꓤ ꓠꓱ ꓔꓯ ꓒꓵꓽ ꓐꓯˍ ꓟ ꓟꓸ ꓟꓲ ꓥ ꓡꓳ꓿ ꓟꓴꓽ ꓖꓪ ꓕꓳ ꓶ 127 ꓕꓱ 3 ꓝꓲꓸ ꓠꓯꓸꓼ ꓗꓪ ꓜꓽ ꓘꓶꓻ ꓗꓪ ꓶꓻ ꓡꓰˍ ꓟ ꓠꓬ ꓬꓲ ꓖꓶ ꓡ ꓟ ꓡꓯꓼ ꓫꓴ ꓥ ꓙꓳ꓿ ꓬꓲꓻ ꓧꓪꓽ ꓧꓪꓽ ꓗꓪ ꓐꓰ ꓟꓶˍ ꓟ ꓡꓯꓼ ꓫꓴ ꓡꓯꓼ ꓪ ꓠꓲꓹ ꓫꓵ ꓡꓳꓽ ꓑꓶꓽ ꓤ ꓠꓱ ꓤ ꓐꓯˍ ꓟ ꓠꓬ ꓕꓱ ꓗꓪ ꓤ ꓠꓱ ꓐꓲ ꓐꓬ ꓦ ꓐꓯꓹ ꓟ ꓤ ꓡꓳꓻ ꓢꓴ ꓕꓲ ꓣꓳ ꓟ ꓮꓽ ꓘꓶꓸ ꓒꓵꓽ ꓠꓽ ꓔ꓿ ꓮꓽ ꓘꓶꓸ ꓒꓵꓽˍ ꓟ ꓑꓶꓸ ꓓꓴ ꓮ ꓤ ꓩꓴ ꓤ ꓡꓰ ꓐꓰ ꓠꓲ ꓬꓲ ꓔꓯ ꓟꓽ ꓠ ꓡꓰ ꓠ ꓦꓯꓼ ꓕꓳꓹ ꓟꓽ ꓘꓳꓼ ꓠ ꓡꓳꓸ ꓙ ꓫ ꓙˍ ꓟ ꓐꓰ ꓡꓯꓼ ꓫꓵ ꓪꓴꓽ ꓡ ꓡꓯꓼ ꓫꓵ ꓤ ꓠꓱ ꓐꓴ ꓔꓯ ꓬꓲ-ꓩꓴ-ꓢꓳ ꓕꓳ ꓶ 6 ꓕꓱ 4 ꓝꓲꓸ ꓗꓪ ꓐꓯˍ ꓟ ꓡꓰ ꓐꓰ ꓢꓲ ꓒꓽ ꓟꓸ ꓟꓲ ꓬꓲ ꓟꓸ ꓚꓱꓹ ꓗꓪ ꓦꓵꓻ ꓙˍ ꓟ ꓠꓯꓸꓼ ꓗꓪ ꓕꓱ ꓡꓱ ꓐꓰ ꓤ ꓠꓱ ꓤ ꓔꓯ ꓥ ꓟꓲ ꓒꓵꓽˍ ꓟ ꓪꓴ-ꓢ ꓡꓰ ꓖꓶ ꓡꓳ ꓫꓵꓽ ꓡꓳꓽ ꓑꓶꓽ ꓠꓲꓹ ꓫꓵ ꓡꓯꓼ ꓪ ꓡꓯꓼ ꓫꓴ ꓪꓴ-ꓢ ꓗꓪ ꓐꓰ ꓖꓶ ꓡ ꓟ ꓕꓱ ꓡꓱ ꓫꓵꓽ ꓠꓽ ꓘꓶꓸ ꓒꓵꓽ ꓥ ꓐꓯ ꓢꓲ ꓮ ꓐꓲ ꓮꓸ ꓟꓲꓽ ꓐꓴ ꓣꓳ ꓤ ꓣꓳ ꓠꓱ ꓞꓳ ꓑ ꓤ ꓤ ꓟꓶ ꓤ ꓮ ꓡꓲ ꓕꓲ ꓣꓳ ꓔꓯ ꓥ ꓟꓲ ꓫꓵꓸ ꓜꓶ ꓐꓰ ꓫꓬꓹ ꓜꓶ ꓪꓴꓽ ꓤ ꓗꓴ ꓝꓲ ꓮꓳ ꓟ ꓠꓬ ꓗꓸ ꓠꓯꓸ ꓠꓴ ꓫꓬꓹ ꓜꓶ ꓪꓴꓽ ꓡ ꓕꓯ ꓗꓸ ꓠꓯꓸ ꓣꓳ ꓟꓳꓽ ꓡ ꓢꓲ ꓠꓲ ꓣꓳ ꓟꓳꓽ ꓡ ꓕꓯ ꓣꓳ ꓔꓯ ꓕꓲ ꓧꓪꓹ ꓥ ꓟꓲ ꓑ ꓬꓲꓼ ꓡ ꓘꓴˍ ꓟ ꓡ ꓞꓳ ꓥ ꓡꓳ꓿ ꓖꓳ ꓡꓱ ꓠꓬꓲ ꓣꓳ ꓤ ꓣꓳ ꓠꓱ ꓔꓯ ꓥ ꓟꓲ ꓪꓽ ꓘꓴˍ ꓟ ꓗꓪ ꓐꓰ ꓬꓲ ꓜꓶ ꓐꓰ ꓗꓪꓽ ꓫꓵꓽ ꓢꓲ ꓠꓲ ꓬꓲ ꓜꓶ ꓐꓰ ꓪꓴꓽ ꓡ ꓝꓲ ꓐꓯˍ ꓟ ꓠꓬꓲ ꓘꓶꓽ ꓪꓴꓸ ꓗꓪ ꓥ꓿ ꓢ ꓘꓶꓽ ꓐꓹ ꓐ ꓟꓹ ꓟ ꓔꓯ ꓒꓵꓽ ꓙꓲꓽ ꓙꓳˍ ꓡꓳ꓿ ꓬꓲ-ꓩꓴ-ꓢꓳ ꓕꓳ ꓶ 6 ꓕꓱ 1 ꓝꓲꓸ 3 ꓝꓲꓸ ꓠꓯꓸꓼ ꓗꓪ ꓡꓳꓸ ꓠꓬꓹ ꓕꓯ ꓤ ꓠꓱ ꓤ ꓐꓴ ꓠꓴ ꓪꓽ ꓐꓹ ꓐ ꓟꓹ ꓟ ꓔꓯ ꓠ ꓡꓳ꓿ ꓮ ꓡꓲꓳ ꓐꓯ ꓠꓬ ꓕꓱ ꓟ ꓠꓽ ꓬꓲꓻ ꓙꓲꓽ ꓙꓳˍ ꓟ ꓥ ꓡꓳ꓿ ꓙ ꓟꓳ ꓘꓶꓽ ꓕꓱ ꓞꓹ ꓟ ꓕꓳ ꓪꓽ ꓠꓬ ꓕꓲ ꓶꓼ ꓛꓳ ꓫꓱꓸ ꓛꓳ ꓠꓹ ꓟ ꓠꓬꓲꓽ ꓟꓲ ꓠꓯ ꓗꓪ ꓟꓶ ꓤ ꓢꓯꓸ ꓔꓬ ꓪ ꓠꓹ ꓟ ꓮꓽ ꓐꓽ ꓮ ꓟ ꓔꓯ ꓒꓵꓽ꓿ ꓥꓳꓽ ꓙꓱ ꓕꓳ ꓶ 30 ꓕꓱ 17 ꓝꓲꓸ ꓗꓪ ꓡꓳꓸ ꓠꓬꓹ ꓕꓯ ꓮꓽ ꓐꓽ ꓮ ꓟ ꓔꓯ ꓟꓽ ꓒꓵꓽ ꓢꓴ ꓟꓬ ꓢꓶꓽ ꓔꓯ ꓠꓬ ꓡꓳ ꓘꓳꓽ ꓗꓪ ꓟ ꓮꓸ ꓠꓯ ꓓꓽ ꓟ ꓡꓰ ꓗꓳꓸ ꓓꓳ ꓡ ꓢꓲ ꓠꓸ ꓙꓱ ꓡꓰ ꓜꓽ ꓘꓶ ꓝꓲ ꓐꓰ ꓪꓴ-ꓢ ꓐꓯ ꓘꓶꓽ ꓗꓪ ꓕꓱ ꓡꓱ ꓐꓯˍ ꓥ꓿ ꓖꓳ ꓡꓱ ꓥ ꓟ ꓑꓶꓸ ꓓꓴ ꓮꓽ ꓐꓽ ꓠꓬ ꓤ ꓠꓱ ꓔꓯ ꓒꓵꓽ꓾ ꓤ ꓠꓱ ꓐꓴ ꓠꓬ ꓐꓹ ꓐ ꓟꓹ ꓟ ꓔꓯ ꓒꓵꓽ ꓐꓰ ꓬꓲ ꓖꓳ ꓡꓱ ꓣꓳ ꓚꓲˍ ꓟ ꓥ ꓪ꓿ 1 ꓕꓲ-ꓟꓳ-ꓕꓲ-ꓪꓴ ꓕꓳ ꓶ 5 ꓕꓱ 4 ꓝꓲꓸ ꓠꓯꓸꓼ ꓗꓪ ꓡꓳꓸ ꓠꓬꓹ ꓕꓯ ꓮ ꓑ ꓮꓸ ꓬꓯꓼ ꓔꓯ ꓠꓬ ꓡꓲ ꓑ ꓡꓲ ꓟ ꓐꓴ ꓠꓲ ꓦꓵꓻ ꓝꓱꓹ ꓖꓶ ꓝꓲ꓿ ꓮꓽ ꓐꓽ ꓮ ꓟ ꓐꓴ ꓟꓴꓽ ꓡ ꓕꓯ ꓠꓬ ꓤ ꓠꓱ ꓐꓴ ꓡꓰ ꓦꓵꓻ ꓝꓱꓹ ꓖꓶ ꓠꓹ ꓟ ꓪꓴ-ꓢ ꓠꓲꓹ ꓡꓶꓽ ꓥ꓿ ꓳꓸ ꓟ ꓠꓬ ꓕꓲ ꓦꓲ ꓡ ꓞꓳ ꓠꓯꓸꓼ ꓗꓪ ꓒꓵꓽ ꓡꓯꓽ ꓘꓳ ꓚꓱꓹ ꓕꓱ ꓟ ꓥ ꓪ꓿ ꓕꓲ ꓦꓲ ꓡ ꓞꓳ ꓘꓴꓽ ꓠꓯꓸꓼ ꓗꓪ ꓕꓱ ꓡꓱ ꓒꓵꓽ ꓡꓯꓽ ꓘꓳ ꓓꓳ ꓡ ꓕꓽ ꓢꓲ ꓠꓲ ꓬꓲ ꓐꓽ ꓢꓲ ꓗꓪ ꓓꓳ ꓡ ꓠ ꓔꓳꓸ ꓫꓵꓽ ꓬꓲ ꓟꓸ ꓟꓲꓽ ꓥ ꓐꓷ ꓐꓰ ꓬꓲ ꓪꓴꓸ ꓕꓲ ꓘꓶꓽ ꓗꓪ ꓠꓬ ꓕꓱ ꓟ ꓥ ꓡꓳ꓿ ꓠꓬꓲ ꓘꓶꓽ ꓕꓲ ꓘꓶꓽ ꓗꓪ ꓣꓳ ꓙꓻ ꓡꓯꓽ ꓘꓳ ꓠꓲꓹ ꓫꓵˍ ꓟ ꓠꓬ 1 ꓕꓲ-ꓟꓳ-ꓕꓲ-ꓪꓴ ꓕꓳ ꓶ 5 ꓕꓱ 17 ꓝꓲꓸ ꓗꓪ ꓥ ꓡꓳ꓿ 1 ꓕꓲ-ꓟꓳ-ꓕꓲ-ꓪꓴ 5 ꓕꓱ 17 ꓝꓲꓸ ꓗꓪ ꓬꓲ ꓜꓶ ꓧꓳꓽ ꓗꓴꓸ ꓢꓲ ꓐꓯ ꓘꓶꓽ ꓟꓸ ꓖꓶˍ ꓟ ꓗꓪ ꓢꓯꓼ ꓕꓵꓼˍ ꓟ ꓟꓲꓽ ꓡꓳꓸ ꓢꓴ ꓔꓯ ꓠꓬ ꓠꓬꓲꓽ ꓝꓸ ꓒꓵꓽ ꓢꓲ ꓬꓰ ꓙ ꓙꓲꓽ ꓙꓳˍ ꓡꓳ꓿ ꓘꓴ ꓜꓲ ꓞꓳ ꓗꓪ ꓟꓲꓽ ꓡꓳꓸ ꓢꓴ ꓐꓯˍ ꓟ ꓠꓬ ꓦ ꓗꓪ ꓧꓳꓽ ꓪꓴꓸ ꓟꓴ ꓢꓴ ꓬꓲ ꓜꓲ ꓐꓰ ꓧꓳꓽ ꓙ ꓢꓴ ꓙꓱ-ꓣꓴ-ꓢ-ꓡꓱ ꓗꓪ ꓟꓲꓽ ꓡꓳꓸ ꓒ ꓟ ꓠꓬ ꓬ-ꓗꓴ ꓥ ꓡꓳ꓿ ꓮꓽ ꓠꓱ ꓕꓯ ꓠꓬ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓠꓽ ꓠꓲ ꓟꓲꓽ ꓡꓳꓸ ꓢꓴ ꓐꓯˍ ꓟ ꓠꓽ ꓠꓲ ꓪꓴ-ꓢ ꓤ ꓠꓱ ꓐꓴ ꓪꓴ-ꓢ ꓮ ꓣꓳ ꓤ ꓐꓴ ꓔꓯ ꓕꓱ ꓡꓱ ꓡꓳꓸ ꓙ ꓔ ꓙ ꓗꓪꓽ ꓙ ꓢꓴ ꓔꓯ ꓟꓳꓸ ꓐꓯ ꓠꓲꓹ ꓫꓵꓸ ꓫꓵꓽ ꓥ ꓪ꓿ ꓕꓲ ꓗꓪ ꓬꓲ ꓪꓴꓸ ꓕꓲ ꓘꓶꓽ ꓟꓲꓽ ꓡꓳꓸ ꓢꓴ ꓔꓯ ꓟꓳꓸ ꓪꓴ-ꓢ ꓟꓲꓽ ꓟꓯꓻ ꓢꓴ ꓔꓯ ꓟꓳꓸ ꓠꓽ ꓠꓲ ꓠꓬꓲꓽ ꓝꓸ ꓒꓵꓽ ꓙꓲꓽ ꓙꓳˍ ꓡꓳ ꓐꓰ ꓢꓲꓽ ꓫꓬ ꓕꓳ ꓶ ꓠꓯꓸꓼ ꓗꓪ ꓐꓯˍ ꓕꓯ ꓡꓴꓽ ꓘꓹ ꓕꓳ ꓶ 18 ꓕꓱ 29 ꓝꓲꓸ ꓗꓪ ꓡꓴꓽ ꓘꓹ 18 ꓕꓱ 29 ꓝꓲꓸ ꓗꓪ ꓬꓰ-ꓢꓴ ꓡꓰ ꓬꓲ ꓪꓽ ꓔꓯ ꓠꓴ ꓪꓽ ꓔꓯ ꓥꓪ ꓕꓱ ꓕꓱ ꓐꓯ ꓖꓶˍ ꓠꓬꓲ ꓪꓴ-ꓢ ꓗꓴꓷꓼ ꓐꓱ ꓶ ꓬꓲ ꓦꓲ ꓥ ꓠꓬ ꓤ ꓟꓶ ꓥ ꓠꓬ ꓬꓲꓼ ꓤ ꓠꓬꓲ ꓤ ꓥ ꓠꓬ ꓮꓽ ꓐꓽ ꓮ ꓟ ꓥ ꓠꓬ ꓤ ꓠꓱ ꓐꓴ ꓔꓯ ꓡꓳ ꓔ ꓬꓰ ꓢꓴ ꓠꓬ ꓕꓱ ꓕꓲ ꓤꓶꓻ ꓗꓪˍ ꓟꓲ ꓮꓽ ꓟꓬꓹ ꓩꓴꓸ ꓟꓶ ꓢꓲ ꓠꓲ ꓡ ꓠꓹ ꓟ ꓗꓪˍ ꓟꓲ ꓕꓲ ꓞꓲꓼ ꓕꓲ ꓑ ꓢꓯꓼ ꓟꓬ ꓟꓶˍ ꓥꓳ꓿ ꓠꓲꓸ ꓐꓯꓼ ꓕꓲ ꓑꓶ ꓗꓪ ꓐꓯ ꓠꓬ ꓕꓲ ꓦꓯꓻ ꓩꓴꓸ ꓟꓶˍ ꓥ ꓐꓱ ꓬꓰ ꓠꓯ ꓕꓲ ꓦꓯꓻ ꓑꓶ ꓢꓯꓼ ꓮꓽ ꓙꓵ ꓐꓲ ꓜꓲ ꓡꓰˍ ꓥ ꓐꓱ ꓬꓰ꓿ ꓕꓱ ꓟ ꓠꓬ ꓟꓲ-ꓫꓲ-ꓠꓯ-ꓣꓲ ꓬꓰ ꓢꓴ ꓐꓶꓽ ꓟꓵꓽ ꓗꓪ ꓚꓳꓸ ꓠꓲ ꓚꓲꓸ ꓛꓬ ꓦꓲ ꓚꓲꓸ ꓛꓬ ꓦ ꓖꓴ ꓓꓴ ꓮꓽ ꓙꓵ ꓡꓳ ꓔ ꓬꓰ ꓢꓲ ꓠꓲ ꓚꓲꓸ ꓛꓬ ꓙꓳˍ ꓟ ꓮꓽ ꓙꓵ ꓛꓬꓻ ꓔ ꓬꓰ ꓢꓲ ꓠꓲ ꓐꓶꓽ ꓟꓵꓽ ꓗꓪ ꓠꓬꓲꓸ ꓟꓲ ꓕꓱ ꓕꓲ ꓑꓹ ꓕꓱ ꓕꓲ ꓙꓵꓹ ꓗꓪ ꓠꓬ ꓮ ꓟꓶ ꓣꓳ ꓪꓴ-ꓢ ꓐꓯ ꓘꓶ ꓬꓲ ꓪꓴꓸ ꓟꓸ ꓖꓶ ꓡ ꓢꓴ ꓟꓸ ꓒ ꓟꓴꓽ ꓣꓳ-ꓫꓴ ꓫꓵꓻ ꓘꓶꓽ ꓡꓰ ꓟ ꓗꓪ ꓚꓲꓸ ꓟꓶ ꓠꓹ ꓟ ꓔꓯˍ ꓟꓲ ꓕꓲ ꓘꓶꓽ ꓤ ꓓꓵꓽ ꓙꓽ ꓛꓲ ꓡ ꓓꓴ ꓬꓲ ꓤ ꓬꓲ ꓠꓱ ꓐꓴ ꓠꓯꓸˍ ꓟꓲ ꓕꓱ ꓡꓱ ꓐꓯ ꓓꓴ ꓬꓰˍ ꓥ꓿ ꓖꓳ ꓟ ꓤ ꓟꓶ ꓠꓬꓲ ꓠꓯꓸꓼ ꓗꓪ ꓐꓯ ꓠꓲꓹ ꓫꓵˍ ꓟ ꓕꓱ ꓟ ꓠꓬ ꓡꓲ ꓢꓴ ꓡꓲ ꓪꓽ ꓐꓴ ꓔꓯ ꓪꓴ-ꓢ ꓶꓼ ꓓꓳ ꓫꓱꓹ ꓓꓳ ꓟꓸ ꓖꓶ ꓡ ꓢꓴ ꓶꓼ ꓓꓳ ꓫꓱꓹ ꓓꓳ ꓦ ꓗꓪ ꓟ ꓟꓬ ꓢꓶꓽ ꓒꓴ ꓶ ꓡ ꓢꓴ ꓕꓱ ꓡꓱ ꓫꓵꓽ ꓟꓸ ꓒ ꓡꓲ ꓢꓴ ꓥꓪ ꓙꓳ ꓠꓲ ꓟꓸ ꓒ ꓓꓽ ꓟꓸ ꓟ ꓓꓽ ꓕꓱ ꓡꓱ ꓔꓲ ꓐꓯ ꓗꓴˍ ꓥꓳ꓿ ꓬꓲ ꓪꓽ ꓟꓳꓸ ꓐꓯ ꓢꓴ ꓕꓲ ꓦꓲ ꓟ ꓕꓲ ꓦꓲ ꓟ ꓡ ꓪꓴ ꓡ ꓕꓯ ꓠꓬ 1920 ꓘꓳꓼ ꓖꓼ ꓡꓯꓼ ꓖꓼ ꓙꓲ ꓗꓪ ꓪꓽ ꓐꓹ ꓟꓵꓽ ꓗꓪ ꓚ ꓔ ꓑꓳꓸ ꓫꓱꓹ ꓪꓴ ꓡ ꓢꓲ ꓠꓲ ꓕꓱ ꓡꓱ ꓣꓳ ꓔꓯ ꓟꓸ ꓖꓶ ꓡ ꓟ ꓑꓶꓸ ꓓꓴ ꓠꓬꓲꓸ ꓟꓲ ꓣꓳ ꓪꓴ-ꓢ ꓔꓯ ꓢꓷꓸ ꓡꓰˍ ꓟ ꓕꓱ ꓟ ꓪꓴꓸ ꓠꓬꓲ ꓥ꓿ ꓟꓸ ꓒ ꓓꓽ ꓟꓸ ꓟ ꓓꓽ ꓐꓯˍ ꓟ ꓠꓬ ꓬꓲ ꓡꓲ ꓑꓸ ꓐꓴ ꓠꓬ ꓠꓬꓲꓸ ꓟꓲ ꓣꓳˍ ꓐꓰ ꓔꓬ ꓡꓳ꓿ ꓖꓳ ꓡꓱ ꓥ ꓟꓲ ꓞꓳ ꓟꓳꓼ ꓕꓱ ꓟ ꓠꓽ ꓠꓲ ꓪꓴ-ꓢ ꓶꓼ ꓓꓳ ꓫꓱꓹ ꓓꓳ ꓟꓲꓽ ꓗꓪ ꓪꓴ-ꓢ ꓐꓱ ꓶ ꓢꓯꓼ ꓟꓬ ꓔꓶ ꓢꓲ ꓠꓲ ꓢꓯꓼ ꓩꓴ ꓩꓴ ꓡꓳ ꓫꓵꓽ ꓥ꓿ ꓬꓲ ꓪꓽ ꓟꓸ ꓟꓲ ꓢꓳ ꓔꓬ ꓕꓯ ꓤ ꓟꓶ ꓕꓲ ꓛꓱꓽ ꓤ ꓕꓲ ꓛꓱꓽ ꓕꓱ ꓡꓱ ꓠꓬꓲ ꓔ ꓢꓲ ꓠꓲ ꓟꓸ ꓟꓲ ꓢꓳ ꓔꓬ ꓕꓯ ꓕꓱ ꓡꓱ ꓐꓯˍ ꓙꓳ꓿ ꓐꓶꓽ ꓟꓵꓽ ꓗꓪ ꓮ ꓡꓲ ꓟ ꓙꓰˍ ꓐꓯ꓾ ꓧꓶꓽ ꓟꓵꓽ ꓗꓪ ꓮ ꓡꓲ ꓟ ꓙꓰˍ ꓐꓯ꓾ ꓪꓴ-ꓢ ꓟꓲꓽ ꓑꓶꓸ ꓓꓴ ꓮ ꓡꓲ ꓟ ꓙꓰˍ ꓡ ꓐꓯ ꓓꓽ ꓠꓽ ꓠꓲ ꓟꓸ ꓒ ꓓꓽ ꓟ ꓕꓲ ꓛꓱꓽ ꓠꓬ꓾ ꓟꓸ ꓟ ꓓꓽ ꓟ ꓕꓲ ꓛꓱꓽ ꓠꓬ ꓢꓲ ꓠꓬ ꓢꓲ ꓟ ꓕꓲ ꓡꓰ ꓕꓲ ꓟꓲꓸ ꓦꓴ ꓠꓬ ꓙꓳ꓿ ꓟꓸ ꓒ ꓟ ꓠꓲ ꓕꓲ ꓗꓪ ꓚꓳ ꓟꓸ ꓟꓲ ꓕꓲ ꓡꓰ ꓪꓴꓸ ꓡꓰ ꓐꓱ ꓫꓵꓽ ꓠꓬ ꓠꓴ ꓡꓰ ꓟꓲꓸ ꓐꓯ ꓥ ꓡꓰ ꓟꓲꓸ ꓐꓯ ꓐꓯ ꓠꓴ ꓟ ꓪꓴꓸ ꓡꓰ ꓪꓴꓸ ꓦꓴ ꓚꓰꓼ ꓙꓳ꓿ ꓪꓴꓸ ꓟ ꓠꓬ ꓥ ꓑ ꓙꓽ ꓢꓴ ꓐꓱ ꓥ ꓙꓳ꓿ ꓟꓵꓽ ꓒ ꓗꓪ ꓪꓴꓸ ꓡꓰ ꓬꓲ ꓪꓽ ꓟꓸ ꓒ ꓓꓽ ꓟ ꓠꓬ ꓮ ꓡꓲ ꓮ ꓡꓲ ꓢꓲ ꓠꓲ ꓬꓲ ꓪꓽ ꓕꓱ ꓡꓱ ꓓꓳ ꓡ ꓥ꓿ ꓪꓴ-ꓢ ꓶꓼ ꓓꓳ ꓫꓱꓹ ꓓꓳ ꓟꓲꓽ ꓗꓪ ꓕꓱ ꓡꓱ ꓥ ꓐꓯ ꓕꓯ ꓪꓴꓸ ꓡꓰ ꓟꓸ ꓒ ꓟ ꓠꓬ ꓐꓶꓽ ꓟꓵꓽ ꓗꓪ ꓮ ꓡꓲ ꓟ ꓙꓬ ꓐꓯ ꓐꓯ ꓕꓯ ꓕꓱ ꓡꓱ ꓟꓲꓸ ꓦꓴ ꓕꓽ ꓠꓽ ꓠꓲ ꓬꓲ ꓖꓶ ꓟꓲꓸ ꓔ ꓬꓲ ꓖꓶ ꓟꓲꓸ ꓔ ꓕꓯ ꓗꓸ ꓠꓯꓸ ꓕꓽ ꓠꓽ ꓬꓲ ꓠꓬꓲ ꓟ ꓝꓱꓺ ꓡꓯꓽ ꓘꓳ ꓢꓲ ꓠꓲ ꓡꓯꓼ ꓒꓯꓼ ꓝꓸ ꓓꓴ ꓕꓽ ꓪꓴꓸ ꓡꓰ ꓐꓶꓽ ꓟꓵꓽ ꓗꓪ ꓡ ꓢꓲ ꓠꓲ ꓮꓽ ꓙꓵ ꓟ ꓗꓪ ꓢꓲ ꓒꓽ ꓐꓱ ꓶ ꓔꓲ ꓖꓶ ꓢꓲ ꓕꓱ ꓡꓱ ꓒꓴ ꓡ ꓪꓴꓸ ꓫꓵꓽ ꓥ ꓙꓳ꓿ ꓮ ꓕꓯ ꓟꓸ ꓒ ꓓꓽ ꓕꓲ ꓘꓶꓽ ꓟ ꓠꓽ ꓠꓲ ꓜꓽ ꓟꓽ ꓙꓳ ꓠꓱ ꓟꓽ ꓙꓳ꓿ ꓪꓴꓸ ꓥ ꓟꓽ ꓥ ꓖꓶ ꓟꓽ ꓢꓷꓸ ꓥ ꓥ ꓔꓯ ꓥ ꓢꓷꓸ ꓟ ꓕꓲ ꓢꓷꓸ ꓥ ꓕꓲ ꓕꓱ ꓡꓱ ꓗꓹ ꓟ ꓑꓶꓸ ꓓꓴ ꓜꓽ ꓑꓸ ꓔꓲꓸ ꓤ ꓕꓲ ꓟ ꓦꓵꓻ ꓡ ꓪꓴꓽ ꓢꓲ ꓟꓸ ꓒ ꓓꓽ ꓦꓵꓻ ꓡ꓿ ꓟꓸ ꓒ ꓓꓽ ꓦꓵꓻ ꓡ ꓕꓽ ꓠꓲ ꓮ ꓡꓲ ꓐꓯ ꓥ ꓐꓯ ꓕꓽ ꓠꓲ ꓪꓽ ꓘꓴ ꓢꓴ ꓕꓲ ꓟ ꓙꓳ ꓙꓳ ꓗꓪ ꓥ ꓦ ꓐꓬꓱꓽ ꓟꓳꓻ ꓢꓴ ꓮꓽ ꓡꓰ ꓔꓯ ꓠꓲꓹ ꓠꓯ ꓮ ꓕꓯ ꓕꓲ ꓟ ꓬꓲ ꓤ ꓟ ꓢ ꓣꓳ ꓦꓵꓻ ꓡ ꓥꓳ꓿ ꓕꓱ ꓕꓲ ꓘꓶꓻ ꓟ ꓠꓽ ꓠꓲ ꓠꓬꓲꓸ ꓟꓲ ꓠꓴ ꓪꓽ ꓪꓴ-ꓢ ꓔꓯ ꓤ ꓠꓱ ꓕꓱ ꓟ ꓡꓯꓼ ꓙꓰ ꓟ ꓑꓶꓸ ꓓꓴ ꓢ ꓜꓶꓻ ꓗꓪ ꓛꓲ ꓠꓬ ꓪꓴ-ꓢ ꓟꓲꓽ ꓬꓰ ꓢꓴ ꓬꓲꓼ ꓢ ꓥꓳ ꓐꓯ ꓓꓴ ꓟ ꓕꓱ ꓡꓱ ꓐꓯ ꓙꓳ꓿ ꓮ ꓕꓯ ꓟꓽ ꓐꓯ ꓡꓰ ꓟꓽ ꓐꓯ ꓠꓬꓲꓸ ꓟꓲ ꓢ ꓜꓶꓻ ꓟ ꓠꓴ ꓪꓽ ꓔꓯ ꓗꓪ ꓠꓬꓽ ꓢꓴ ꓬꓲ ꓡꓲ ꓑꓸ ꓕꓲ ꓜꓴꓽ ꓟ ꓢ ꓜꓶꓻ ꓟ ꓗ ꓡ ꓪ꓿ ꓪꓴꓸ ꓡꓰ ꓪꓴꓸ ꓡꓰ ꓪꓴ-ꓢ ꓔꓯ ꓡꓰ ꓡꓯꓼ ꓙꓱ ꓞꓲ ꓣꓳ ꓕꓯ ꓡꓰ ꓬꓲ ꓒꓯꓹ ꓟ ꓐꓴ ꓠꓲ ꓥ ꓟꓲ ꓬꓲ ꓪꓽ ꓟꓳ-ꓢꓲ ꓕꓲ ꓦꓲ ꓟ ꓪꓴꓸ ꓡꓰ ꓡꓯꓼ ꓙꓱ ꓢꓲ ꓠꓲ ꓪꓴꓸ ꓡꓰ ꓒꓬꓱꓼ ꓡ ꓢꓲ ꓠꓲ ꓠꓱꓸ ꓐꓯꓼ ꓢꓴ ꓥ ꓟꓲ ꓶꓼ ꓓꓳ ꓫꓱꓹ ꓓꓳ ꓚ ꓢꓴ ꓠꓬ ꓮꓽ ꓘꓶꓸ ꓙꓳ ꓥ꓿ ꓠꓱꓸ ꓐꓯꓼ ꓧꓪꓽ ꓒꓴ ꓟꓸ ꓒ ꓐꓯ ꓡꓰ ꓐꓯ ꓖꓴ ꓟꓽ ꓓ ꓟꓬ ꓙꓳ꓿ ꓣꓳ ꓡꓲ ꓢꓴ ꓗꓳꓸ ꓡꓳ ꓗꓪ ꓢꓯꓼ ꓕꓵꓼ ꓢ ꓟꓬ ꓘꓶꓸ ꓙꓳ꓿ ꓖꓳ ꓡꓱ ꓥ ꓟꓲ ꓡꓲ ꓢꓴ ꓧꓪꓽ ꓐꓰ ꓡꓲ ꓢꓴ ꓫꓵꓽ ꓔꓯ ꓫꓴꓹ ꓡꓰ ꓢꓲ ꓠꓲ ꓡꓲ ꓢꓴ ꓬꓲ ꓥꓳꓽ ꓫꓴꓹ ꓡꓰ ꓢꓲ ꓠꓲ ꓠꓲꓹ ꓘꓳꓼ ꓟꓬ ꓘꓳꓼ ꓝꓲ ꓠꓲ ꓕꓲ ꓓꓶꓽ ꓢ ꓡꓯꓽ ꓘꓳ ꓐ ꓡ ꓟ ꓕꓱ ꓡꓱ ꓫꓵꓽ ꓠꓽ ꓠꓲ ꓮ ꓕꓽ ꓡꓰ ꓟꓽ ꓟꓳꓻ ꓚꓰꓼ꓿ ꓟꓲꓽ ꓕꓯꓽ ꓢ ꓖꓶ ꓟꓽ ꓟꓳꓻ ꓡ ꓐꓷˍ ꓥꓳ꓿ ꓢ ꓜꓶꓻ ꓗꓪ ꓚꓵ ꓡꓲ ꓢꓴ ꓥꓳꓽ ꓢꓷꓸ ꓢꓲ ꓠꓲ ꓕꓱ ꓡꓱ ꓡꓲ ꓢꓴˍ ꓐꓰ ꓕꓲ ꓪꓺꓼ ꓕꓱ ꓡꓱ ꓔꓬ ꓡꓳ ꓫꓵꓽ ꓠꓽ ꓧꓶꓸ ꓕꓯ ꓖꓶ ꓟꓽ ꓙꓳ ꓠꓬꓲ ꓮ ꓟꓶ ꓦꓬꓼ ꓖꓶ ꓟꓽ ꓙꓳ ꓡ ꓓꓳ ꓥ ꓐꓰ ꓥꓪ ꓠꓽ ꓕꓱ ꓡꓱ ꓙꓲ ꓥ꓿ ꓖꓳ ꓡꓱ ꓠꓬꓲ ꓕꓱ ꓟ ꓪꓴꓸ ꓠꓬꓲ ꓶꓼ ꓓꓳ ꓫꓱꓹ ꓓꓳ ꓟꓲꓽ ꓗꓪ ꓕꓱ ꓡꓱ ꓢꓯꓼ ꓕꓵꓼ ꓢꓯꓼ ꓩꓴ ꓩꓴ ꓡ ꓟ ꓠꓬꓲꓸ ꓟꓲ ꓡꓲ ꓑꓸ ꓗꓪ ꓛꓲ ꓕꓱ ꓡꓱ ꓛꓲ ꓡ ꓟ ꓑꓶꓸ ꓓꓴ ꓢꓲꓽ ꓫꓬ ꓔꓳ ꓗꓪ ꓐꓯ ꓕꓲ ꓜꓴꓻ ꓟ ꓔꓯ ꓠꓽ ꓠꓬꓲꓽ ꓝꓸ ꓒꓵꓽ ꓙꓲꓽ ꓙꓳˍ ꓥ ꓐꓯˍ꓿ ꓮꓸ ꓫꓵ ꓪꓴꓸ ꓠꓬꓲ ꓒꓵꓽ ꓬꓲ ꓪꓽ ꓠꓲꓹ ꓢꓯꓼ ꓟꓬ ꓟꓸ ꓟꓲ ꓟꓽ ꓟꓸ ꓡ ꓐꓯ ꓟꓴꓽ ꓗꓪ ꓟꓲ ꓠꓯ ꓕꓽ ꓚꓬ ꓟ ꓠꓴ ꓢꓷꓸ꓾ ꓢ-ꓓꓯ ꓔꓯ ꓠꓴ ꓢꓷꓸ꓾ ꓟꓴꓽ ꓗꓪ ꓝꓲ ꓓꓴ ꓠꓴ ꓢꓷꓸ꓾ ꓚꓬ ꓑꓶ ꓡꓰ ꓐꓱ ꓫꓵꓽ ꓠꓴ ꓢꓷꓸ꓾ ꓮꓸ ꓫꓵ ꓟꓽ ꓢꓷꓸ꓾ ꓠꓯ ꓞꓲꓹ ꓠꓯ ꓕꓳ ꓙꓳ ꓫꓬꓹ ꓓꓰ ꓖ꓿ ꓮ ꓡꓲ ꓙꓳ ꓗ ꓠꓬꓲ ꓖ ꓥꓳ ꓡꓯ꓿ ꓪꓴ-ꓢ ꓟꓸ ꓟꓲ ꓟꓽ ꓑ ꓙꓽ꓾ ꓢꓯꓼ ꓟꓬ ꓟꓸ ꓟꓲ ꓟꓸ ꓖꓶ ꓡ ꓟ ꓑꓶꓸ ꓓꓴ ꓧꓪꓽ ꓖꓳ ꓓꓱ ꓡꓰ ꓠꓬ ꓢꓲꓽ ꓒꓴ ꓡ꓾ ꓦ ꓡꓰ ꓠꓬ ꓢꓲꓽ ꓒꓴ ꓡ꓾ ꓕꓱ ꓡꓱ ꓫꓵꓽ ꓟꓲꓽ ꓓꓽ ꓟ ꓕꓱ ꓡꓱ ꓔꓯꓹ ꓖꓶ ꓡ ꓟ ꓑꓶꓸ ꓓꓴ ꓠꓬꓲꓸ ꓟꓲ ꓫꓵꓻ ꓢꓴ ꓠꓽ ꓫꓵꓻꓳ꓾ ꓖꓰ ꓢꓴ ꓠꓽ ꓖꓰ ꓡꓰꓳ꓿ ꓖꓳ ꓡꓱ ꓥ ꓟꓲ ꓗꓸ ꓠꓯꓸ ꓢꓲ ꓗꓪ ꓔꓬ ꓟ ꓬꓲ ꓡꓲ ꓑꓸ ꓬꓲ ꓕꓲ ꓠꓱ ꓬꓲ ꓡꓲ ꓒꓲꓼ ꓮꓽ ꓙꓵ ꓔꓯ ꓥ ꓟꓲ ꓣꓳ ꓠꓬ ꓒꓵꓽˍ ꓟ ꓗꓪ ꓐꓰ ꓬꓲ ꓖꓳ ꓡꓱ ꓒꓵꓽ ꓠꓲꓹ ꓗꓪ ꓐꓰ ꓙꓻ ꓡꓯꓽ ꓘꓳˍ ꓟ ꓐꓰ ꓒꓵꓽ ꓠꓲꓹ ꓗꓪ ꓐꓰ ꓪꓽ ꓡꓯꓽ ꓘꓳˍ ꓟ ꓐꓰ ꓒꓵꓽ ꓠꓲꓹ ꓗꓪ ꓐꓰ ꓕꓲ ꓠꓲꓹ ꓕꓲ ꓪꓺꓼ ꓟ ꓠꓲꓹ ꓟ ꓠꓽ ꓠꓲ ꓒꓲꓼ ꓝꓲ ꓠꓽ ꓟꓽ ꓔ ꓐꓷ꓿ ꓪꓴ-ꓢ ꓤ ꓠꓱ ꓠꓬ ꓪꓴ-ꓢ ꓕꓳ ꓶ ꓔꓯ ꓛꓳ ꓠ ꓔ ꓥ꓿ ꓪꓴ-ꓢ ꓕꓳ ꓶ ꓔꓯ ꓛꓳ ꓐꓯ ꓕꓽ ꓠꓬꓲꓽ ꓝꓸ ꓒꓵꓽ ꓐꓯ ꓥ꓿ ꓣꓳ ꓠꓽ ꓠꓬꓲꓽ ꓝꓸ ꓒꓵꓽ ꓠꓽ ꓮꓽ ꓡ ꓟ ꓟꓽ ꓢꓷꓸ ꓟꓽ ꓠꓸ ꓟ ꓣꓳ ꓕꓲ ꓙꓶꓻ ꓟ ꓔꓯ ꓡꓰ ꓮꓽ ꓘꓶꓸ ꓒꓵꓽ ꓠꓲꓹ ꓟꓽ ꓫꓵ ꓫꓵꓽ ꓕꓲ ꓫꓵꓽ ꓫꓵꓽ ꓓꓳ ꓡ ꓗꓴꓸ꓿ ꓞꓳ ꓤ ꓔꓯ ꓠꓽ ꓠꓲ ꓠꓴ ꓪꓽ ꓙꓳ ꓡꓰ ꓓꓰꓺ ꓖꓴ ꓐꓯ ꓥꓳ ꓐꓯ ꓠꓬꓲ ꓓꓰꓺ ꓖꓴ ꓟꓽ ꓙꓳ꓾ ꓫꓸ ꓫꓵ ꓟꓽ ꓙꓳ꓿ ꓮꓽ ꓠꓱ ꓟꓳ-ꓫꓲ ꓡꓰ ꓐꓰ ꓗꓹ ꓫꓵꓽ ꓮ ꓡꓲ ꓟ ꓡꓰ ꓟꓽ ꓙꓳ꓿ ꓬꓲ ꓖꓶ ꓓꓰꓺ ꓖꓴ ꓙꓳ ꓢꓲ ꓓ-ꓪꓵ ꓡꓰ ꓐꓰ ꓗꓹ ꓫꓵꓽ ꓮ ꓡꓲ ꓟ ꓟꓽ ꓙꓳ꓿ ꓪꓴ-ꓢ ꓠꓲꓹ ꓟ ꓓꓵꓽ ꓢꓴ ꓟ ꓓ-ꓪꓵ ꓥꓳ꓿ ꓪꓴꓸ ꓔꓲ ꓓꓰꓺ ꓖꓴ ꓙꓳ꓿ ꓖꓳ ꓡꓱ ꓗꓹ ꓟ ꓑꓶꓸ ꓓꓴ ꓠꓬꓲꓸ ꓟꓲ ꓣꓳ ꓠꓵꓻ ꓠꓲꓹ ꓗꓪ ꓐꓰ ꓟꓽ ꓙꓲ ꓟ ꓫꓱꓹ ꓙꓵꓽ ꓔꓯ ꓠꓬ ꓕꓱ ꓡꓱ ꓐꓰ ꓑꓲꓸ ꓪꓴꓸ ꓢꓲ ꓠꓲ ꓒꓵꓽ ꓡꓯꓽ ꓘꓳˍ ꓟ ꓠꓯꓸꓼ ꓗꓪ ꓠꓬ ꓠꓵꓻ ꓠꓲꓹ ꓗꓪ ꓐꓰ ꓠꓱꓸ ꓐꓯꓼ ꓬꓲ ꓫꓵꓹ ꓙꓵꓽ ꓠꓬ ꓮꓸ ꓫꓵꓹ ꓕꓽ ꓐꓯ ꓠꓴ ꓡꓰ ꓙꓳ ꓥ ꓡꓰ ꓙꓳ ꓮꓽ ꓙꓵ ꓕꓯ ꓡꓲꓹˍ ꓥꓳ꓿ ꓙꓽ ꓘꓶꓽ ꓡꓯꓽ ꓘꓳˍ ꓥꓳ ꓐꓯ ꓠꓬ ꓒ-ꓡꓲ-ꓢꓷ ꓟꓸ ꓟꓲ ꓢ-ꓓꓴ-ꓗꓷ ꓟꓸ ꓟꓲ ꓗ ꓡ ꓥ꓿ ꓖꓳ ꓡꓱ ꓥ ꓟ ꓑꓶꓸ ꓓꓴ ꓕꓲ ꓗꓪ ꓠꓬꓲꓸ ꓟꓲ ꓡꓲ ꓑ ꓡꓲ ꓟ ꓑꓴ ꓔꓬ ꓢꓴ ꓮꓽ ꓙꓵ ꓔꓯ ꓥ ꓟꓲ ꓥꓪ ꓠꓴꓽ ꓥ ꓟꓲ ꓬꓲ ꓖꓳ ꓡꓱ ꓕꓲ ꓧꓪꓹ ꓕꓲ ꓧꓪꓹ ꓓꓵꓽ ꓙ ꓥꓳ ꓐꓯ ꓥꓳ ꓐꓯ ꓠꓬ ꓕꓱ ꓡꓱ ꓓꓵꓽ ꓙ ꓓꓴ ꓙꓳ꓿ ꓠꓴ ꓪꓽ ꓖꓶ ꓠꓲ ꓮꓽ ꓘꓶꓸ ꓢꓯꓼ ꓕꓵꓼ ꓢꓲ ꓠꓲ ꓥꓪ ꓠꓴꓽˍ ꓐꓰ ꓫꓸ ꓟ ꓟꓵꓽ ꓗꓪ ꓕꓱ ꓡꓱ ꓔꓬ ꓢꓲ ꓠꓲ ꓢ ꓥ ꓟꓲ ꓫꓸ ꓥ ꓟꓲ ꓕꓲ ꓠꓲꓹ ꓕꓲ ꓪꓺꓼ ꓪꓴ-ꓢ ꓟꓲꓽ ꓗꓪ ꓕꓲ ꓛꓳ ꓡꓲ ꓢꓴ ꓢꓲ ꓟꓽ ꓢꓲ ꓡꓲ ꓢꓴ ꓕꓳ ꓶ ꓟ ꓔꓯ ꓜꓯꓻ ꓙ ꓡ ꓢꓴˍ ꓟꓲ ꓕꓱ ꓗꓪ ꓕꓲ ꓔꓬ ꓠꓬꓲ ꓥꓪ ꓠꓴꓽ ꓖꓶ ꓮꓽ ꓘꓶꓸ ꓠꓲꓹ ꓘꓪ ꓫꓸ꓿ ꓖꓳ ꓡꓱ ꓥ ꓟꓲ ꓟꓷꓽ ꓠꓷꓹ ꓡ ꓛꓱ ꓟꓬꓽ ꓮ ꓖ ꓦ ꓕꓳ ꓜꓽ ꓟꓽ ꓡꓳ ꓐꓯ ꓘꓶꓽ ꓥ ꓪꓴꓽ ꓕ ꓑꓳꓸ ꓘꓶꓽ ꓟꓽ ꓥ ꓐꓯˍ ꓟ ꓔꓯˍ ꓟꓲ ꓠꓴ ꓪꓽ ꓖꓶ ꓚꓲꓸ ꓔ ꓖꓶ ꓕꓲ ꓧꓪꓹ ꓧꓪ ꓠꓲꓹ ꓟ ꓞꓻ ꓡ ꓕꓽ ꓱꓽ ꓠꓱꓽ ꓟꓶ ꓱꓽ ꓠꓱꓽ ꓠꓲꓹ ꓟ ꓫꓸ ꓖꓴ ꓮꓸ ꓫꓵ ꓫꓵꓽ ꓥ ꓦꓲ ꓧꓪꓽ ꓒꓴ ꓕꓲ ꓦꓲ ꓟ ꓐꓯ ꓟ ꓕꓲ ꓫꓵꓽ ꓕꓲ ꓫꓵꓽ ꓟꓽ ꓒꓵꓽ ꓫꓵꓽ ꓖꓶ ꓐꓯ ꓪ ꓡꓱ ꓫꓵꓽ ꓖꓶ ꓙꓳˍ ꓥ꓿ ꓪꓴꓸ ꓫꓵꓽ ꓗ ꓟꓲ ꓠꓴ ꓪꓽ ꓖꓶ ꓪꓴ-ꓢ ꓠꓵꓻ ꓠꓲꓹ ꓗꓪ ꓐꓰ ꓖ ꓖꓶ ꓡꓯꓽ ꓘꓳ ꓡꓯ ꓐꓯ ꓠꓴ ꓟ ꓪꓴꓸ ꓟ ꓠꓽ ꓠꓲ ꓕꓯ ꓗꓪ ꓟꓳꓸ-ꓢꓲ ꓕꓲ ꓦꓲ ꓟ ꓔꓯ ꓢꓲ ꓗꓪ ꓪꓴꓸ ꓡꓰ ꓥ ꓪ꓿ ꓖꓳ ꓡꓱ ꓠꓬꓲ ꓕꓱ ꓗꓪ ꓢꓲꓽ ꓫꓬ ꓕꓳ ꓶ ꓗꓪ ꓐꓯ ꓠꓬ ꓬꓲ ꓜꓲ ꓐꓰ ꓧꓳꓽ ꓗꓴꓸ ꓢꓴ ꓔꓯ ꓠꓬ ꓠꓬꓲꓽ ꓝꓸ ꓒꓵꓽ ꓙꓰ ꓙꓳˍ ꓡꓳ ꓐꓯˍ ꓟ ꓠꓬ ꓬꓲ ꓪꓽ ꓡꓰ ꓟꓸ ꓪꓴꓽ ꓡ ꓟ ꓠꓬ ꓠꓬꓲꓽ ꓝꓸ ꓶꓼ ꓛꓳ ꓫꓱꓹ ꓛꓳ ꓚꓱꓹ ꓥ꓿ ꓕꓲ ꓧꓪꓽ ꓗꓪ ꓶꓼ ꓛꓳ ꓫꓵꓽ ꓥ꓿ ꓟꓸ ꓒ ꓓꓽ ꓠꓬ ꓢꓶꓹ ꓢꓶ ꓔꓶꓸˍ ꓟ ꓟꓲꓽ ꓗꓪ ꓟꓸ ꓒ ꓣꓳ-ꓫꓴ ꓕꓲ ꓗꓪ ꓕꓲ ꓘꓴꓻ ꓗꓪ ꓫꓵꓻ ꓢꓴ ꓟ ꓠꓽ ꓠꓲ ꓟꓲꓽ ꓣꓲ ꓡꓳꓸ ꓣꓲ ꓚꓱꓹ ꓮꓽ ꓙꓵ ꓟꓸ ꓖꓶ ꓡ꓾ ꓑꓶꓸ ꓫꓴꓸ ꓟꓲꓽ ꓮꓽ ꓙꓵ ꓟꓸ ꓖꓶ ꓡ꓾ ꓬꓲ ꓮ ꓡꓲ ꓬꓰ ꓠ ꓗꓹ ꓟ ꓮꓽ ꓙꓵ ꓟꓸ ꓡꓯ꓾ ꓧꓪꓽ ꓕꓲ ꓛꓱꓹ ꓗꓪˍ ꓟꓲ ꓦꓻ ꓕꓲ ꓛꓱꓹ ꓗꓪˍ ꓟꓲ ꓬꓲ ꓪꓽ ꓠꓲꓹ ꓟꓽ ꓧꓳꓽ ꓡ ꓚꓬ ꓐꓯ ꓣꓳ ꓑꓶꓸ ꓫꓴꓸ ꓡꓰ ꓟꓽ ꓟꓽ ꓘꓴ꓿ ꓖꓳ ꓡꓱ ꓥ ꓟꓲ ꓪꓴ-ꓢ ꓠꓵꓻ ꓠꓲꓹ ꓗꓪ ꓐꓰ ꓧꓪꓽ ꓗꓳ ꓡꓰ ꓪꓴꓽ ꓡ ꓢꓲ ꓦꓻ ꓗꓪ ꓡꓰ ꓪꓴꓽ ꓡ ꓢꓲ ꓬꓰ-ꓢꓴ ꓶꓼ ꓓꓳ ꓫꓱꓹ ꓓꓳ ꓟꓸ ꓓꓽ ꓖꓶ ꓠꓲ ꓟꓸ ꓟꓬꓽ ꓓꓰꓽ ꓟꓽ ꓟꓸ ꓥ꓿ ꓬꓰ-ꓢꓴ ꓟꓸ ꓓꓽ ꓖꓶ ꓡꓽ ꓞꓳ ꓥꓪꓽ ꓕꓴ ꓔꓯ ꓑꓸ ꓑꓸ ꓥꓪꓽ ꓑꓬ ꓗꓪ ꓚꓳ ꓥꓪ ꓠꓬꓲꓽ ꓟ ꓗꓪ ꓚꓳ ꓔꓯ ꓜꓽ ꓖꓴ ꓟꓽ ꓓ ꓜꓽ ꓜꓰꓽ ꓟ ꓡꓰ ꓞꓲ ꓠꓬꓲꓽ ꓠꓳꓹ ꓘꓴꓽ ꓜꓰꓽ ꓗꓪ ꓛꓲ ꓠꓬꓲꓸ ꓟꓲ ꓪꓴ-ꓢ ꓟꓲꓽ ꓬꓰˍ ꓟ ꓐꓯˍ ꓟ ꓥ ꓟꓲ ꓦ ꓟꓸ ꓟꓬꓽ ꓓꓰꓽ ꓟꓽ ꓥ꓿ ꓧꓪꓽ ꓗꓳ ꓓꓱꓽ ꓗꓪˍ ꓟꓲ ꓕꓱ ꓡꓱ ꓬꓲ ꓪꓽ ꓕꓲ ꓦꓲ ꓥ ꓟꓲ ꓕꓱ ꓡꓱ ꓢꓯꓼ ꓕꓵꓼ ꓡ ꓟ ꓑꓶꓸ ꓓꓴ ꓣꓳꓽ ꓠꓬ ꓘꓶꓹ ꓫꓸ ꓟꓳ ꓠꓲꓹ ꓑꓶꓸ ꓓꓴ ꓬꓲ ꓪꓽ ꓔꓯ ꓫꓸ ꓟꓳˍ ꓟ ꓠꓲꓹ ꓟ ꓠꓬ ꓮ ꓕꓯꓽ ꓟꓲ ꓒ ꓐꓲ ꓙꓳ ꓢꓲ ꓠꓲ ꓫꓸ ꓟꓳˍ ꓟ ꓡꓰ ꓟꓽ ꓢꓲ ꓬꓲ ꓪꓽ ꓐꓱ ꓶ ꓥ ꓟꓲ ꓡꓯꓼ ꓫꓵ ꓶꓼ ꓓꓰꓽ ꓪꓽ ꓘꓴ ꓙ ꓠꓹ ꓟˍ ꓟꓲ ꓮꓽ ꓘꓶꓹ ꓪꓴ-ꓢ ꓗꓪ ꓐꓰ ꓡꓯꓼ ꓫꓵ ꓪꓴ-ꓢ ꓤ ꓠꓱ ꓐꓴ ꓔꓯ ꓬꓲ ꓜꓶ ꓐꓰ ꓧꓳꓽ ꓗꓪ ꓟ ꓪꓴ-ꓢ ꓤ ꓠꓱ ꓒꓬꓱꓼ ꓡ ꓝꓲ ꓐꓯ ꓓꓴ ꓟ ꓔꓯ ꓢꓲ ꓕꓱ ꓡꓱ ꓪꓽ ꓘꓴ ꓙ ꓠ ꓔ ꓐꓷ꓿ ꓖꓳ ꓟ ꓡꓰ ꓟꓽ ꓞꓲ ꓕꓲ ꓪꓽ ꓣꓳ ꓮ ꓟꓶ ꓔꓬ ꓟ ꓟꓸ ꓒ ꓐꓴ ꓔꓯ ꓟꓲ ꓕꓱ ꓡꓱ ꓕꓲ ꓧꓶꓽ ꓐꓯ ꓖꓶ ꓠꓲꓹ ꓫꓸ ꓟ ꓠꓬ ꓠꓴ ꓪꓽ ꓗꓪ ꓚꓳꓸ ꓬꓲ ꓟꓶꓸ ꓓꓴꓽ ꓟ ꓥ ꓟꓲ ꓮ ꓔꓯ ꓣꓴ ꓡ ꓠ ꓔꓲ ꓠꓲ ꓝꓸ ꓙ ꓖꓴ ꓐꓯ ꓓꓴ ꓟ ꓥꓪ ꓠꓴꓽ ꓖꓶ ꓕꓱ ꓡꓱ ꓓꓵꓽ ꓙ ꓥ꓿ ꓟꓸ ꓒ ꓓ-ꓪꓵ ꓐꓴ ꓠꓬ ꓡꓲ ꓢꓴ ꓕꓳ ꓶ ꓔꓯ ꓢꓲ ꓗꓪꓽ ꓫꓵꓽ ꓢꓴ ꓥ ꓪ꓿ ꓠꓴ ꓟꓳꓽ ꓡ ꓕꓲ ꓠꓬꓲ ꓟ ꓗꓪ ꓬꓲ-ꓡꓲ-ꓬ ꓡꓰ ꓠꓲ ꓟꓳꓽ ꓡ ꓗꓴꓸ ꓥ꓿ ꓬꓲ-ꓡꓲ-ꓫꓸ ꓔꓯ ꓟꓲꓽ ꓟ ꓟꓯꓼ ꓗꓴꓸ ꓠꓽ ꓟ ꓐꓱ ꓶ ꓬꓰ ꓙ ꓟ ꓐꓰ ꓕꓲ ꓡꓰ ꓠꓬꓲꓸ ꓟꓲ ꓡꓲ ꓢꓴ ꓕꓳ ꓶ ꓔꓯ ꓟꓳꓸ ꓥ ꓟꓲ ꓠꓴ ꓟꓳꓽ ꓡ ꓢꓲ ꓬꓰ ꓟꓽ ꓘꓴ ꓡ ꓕꓽ ꓠꓽ ꓠꓲ ꓮ ꓡꓲ ꓐꓯ ꓖꓶ ꓠꓴ ꓪꓴꓸ ꓗꓪ ꓝꓸ ꓙ ꓢꓴ ꓟꓲꓽ ꓕꓱ ꓟ ꓔꓯ ꓦꓰꓼ ꓙ ꓢꓴ ꓟ ꓠꓽ ꓠꓲ ꓮ ꓡꓲ ꓖꓶ ꓮ ꓔꓯ ꓝꓲ ꓔꓲ ꓙꓽ ꓖꓶ ꓔꓲ ꓠꓽ ꓔ ꓥ ꓐꓯ ꓓꓴ ꓟ ꓮꓳ ꓡꓲ ꓟ ꓟꓲ ꓮꓳ ꓡꓲ ꓢꓯꓼ ꓖꓶ꓿ ꓖꓳ ꓟ ꓡꓰ ꓟꓽ ꓞꓲ ꓣꓳ ꓠꓴ ꓠꓬꓲ ꓗꓪ ꓧꓶꓽ ꓟꓵꓽ ꓗꓪ ꓚꓳ ꓗꓽ ꓟꓶ ꓓꓰ ꓟꓵꓽ ꓗꓪ ꓑꓲ ꓠꓴ ꓣꓳ ꓗꓪ ꓕꓯꓹ ꓟꓵꓽ ꓗꓪ ꓥꓪ ꓕꓱ ꓡꓲ ꓢꓲ ꓥ ꓠꓲꓸ ꓐꓯꓼ ꓠꓲꓸ ꓫꓵꓽ ꓟ ꓟꓲ ꓐꓯ ꓖꓴ ꓟꓽ ꓓ꓿ ꓖꓳ ꓡꓱ ꓥ ꓟꓲ ꓠꓴ ꓪꓽ ꓠꓲꓹ ꓫꓬꓹ ꓦ ꓓꓴ ꓟ ꓬꓲ ꓡꓯꓼ ꓓꓴ ꓤ ꓡꓳꓽ ꓑꓶꓽ ꓠꓲꓹ ꓫꓵ ꓐꓯˍ ꓟ ꓠꓽ ꓠꓲ ꓮ ꓡꓲ ꓥ ꓟꓲ ꓥꓪ ꓠꓴꓽ ꓠꓽ ꓠꓲ ꓕꓱ ꓡꓱ ꓔꓲ ꓢꓪꓸ ꓥ꓿ ꓛꓲ ꓟꓽ ꓡꓳ ꓒꓱ ꓗꓪ ꓥꓳ ꓐꓯ ꓥꓳ ꓐꓯ ꓠꓬ ꓡꓳꓽ ꓑꓶꓽ ꓠꓲꓹ ꓫꓵˍ ꓟ ꓠꓽ ꓠꓲ ꓕꓲ ꓕꓲ ꓦꓲ ꓟ ꓔꓲ ꓥ ꓐꓷˍ ꓥꓳ ꓐꓰ ꓥꓪ ꓠꓴꓽ ꓕꓱ ꓡꓱ ꓙꓲ ꓔꓬ ꓥ꓿ ꓮ ꓡꓲ ꓥ ꓟꓲ ꓥꓪ ꓠꓴꓽ ꓫꓵꓻ ꓐꓰ ꓥꓪ ꓠꓴꓽ ꓡꓲ ꓑꓸ ꓡꓲ ꓤ ꓖꓶ ꓕꓱ ꓗꓪ ꓘꓴꓻ ꓞꓲ ꓪꓽ ꓟ ꓠꓽ ꓠꓲ ꓕꓱ ꓟ ꓠꓽ ꓠꓲ ꓠꓴ ꓪꓽ ꓖꓶ ꓚꓴꓽ ꓬꓲꓹ ꓓꓶꓽ ꓢꓲ ꓠꓲ ꓠꓴ ꓪꓽ ꓡꓯꓼ ꓓꓴ ꓡꓯꓼ ꓟꓲ ꓟ ꓠꓽ ꓠꓲ ꓬꓲ ꓟꓶꓽ ꓡꓰ ꓕꓽ ꓢꓰꓽ ꓦꓲ ꓐꓯ ꓠꓴ ꓟ ꓕꓱ ꓡꓱ ꓢꓯꓼ ꓖꓶ ꓠꓲꓹ ꓫꓵ ꓥ꓿ ꓮꓳ ꓟ ꓠꓬꓲ ꓗꓪ ꓥ ꓪ꓿ ꓮꓳ ꓟ ꓠꓬ ꓠꓬꓲꓽ ꓘꓶꓽ ꓟ ꓪꓴꓸ ꓟ ꓥꓳ꓿ ꓢ ꓘꓶꓽ ꓕꓲ ꓘꓶꓽ꓾ ꓢ ꓘꓶꓽ ꓕꓲ ꓘꓶꓽ ꓗꓪ ꓙꓻ ꓡꓯꓽ ꓘꓳ ꓠꓲꓹ ꓫꓵˍ ꓟ ꓠꓬ ꓮꓽ ꓢꓳ ꓢ-ꓟꓴ-ꓬꓲ ꓠꓲ ꓐꓯ ꓗꓷ ꓟ ꓡꓰ ꓐꓰ ꓕꓲ ꓡꓰ ꓟꓲ ꓠꓯ ꓪ ꓔꓲ ꓔꓯ ꓒꓵꓽ꓿ 1 ꓒꓲ-ꓕꓱ ꯊꓳ ꓶ 2 ꓕꓱ 13 ꓝꓲꓸ ꓗꓪ ꓞꓳ ꓤ ꓡꓰ ꓔꓶ ꓔ ꓟ ꓙꓵꓽ ꓚꓱꓹ ꓮꓽ ꓙꓵ ꓔꓯ ꓠꓴ ꓪꓽ ꓠꓬ ꓪꓴ-ꓢ ꓐꓱ ꓶ ꓥ ꓟ ꓡꓰ ꓐꓰ ꓚꓬꓹ ꓢꓲ ꓒꓵꓽ ꓛꓳ꓿ ꓪ ꓔꓲ ꓔꓯ ꓠꓬ ꓮꓸ ꓓꓲꓽ ꓪꓴꓽˍ ꓟ ꓥ ꓠꓬꓲ ꓬꓲ ꓙꓵꓽˍ ꓟ ꓔꓯ ꓛꓳ꓿ ꓢꓲꓽ ꓐꓽ ꓙꓵꓽ ꓗ ꓔꓯˍ ꓟꓲ ꓒꓵꓽ ꓛꓳ꓿ ꓮ ꓡꓲꓳ ꓐꓯ ꓠꓬ ꓬꓲ ꓪꓽ ꓠꓽ ꓟꓽ ꓙꓲˍ ꓟ ꓬꓰ-ꓢꓴ ꓔꓯ ꓟꓸ ꓙꓽ ꓢꓲ ꓙꓲˍ ꓟ ꓬꓰ-ꓢꓴ ꓔꓯ ꓟꓬꓱ ꓓꓳꓽ ꓖꓶ ꓠꓹ ꓟ ꓪꓴ-ꓢ ꓡꓰ ꓝꓲ ꓔ ꓟ ꓥ ꓙꓳ꓿ ꓪꓴꓸ ꓕꓽ ꓠꓬ ꓡꓲ ꓗꓪ ꓪ ꓔꓲ ꓢꓲꓽ ꓒ ꓐꓱ ꓶ ꓟ ꓠꓬ 1 ꓕꓲ-ꓟꓳ-ꓕꓲ-ꓪꓴ ꓕꓳ ꓶ 2 ꓕꓱ 2 ꓝꓲꓸ ꓗꓪ ꓕꓱ ꓡꓱ ꓐꓳ ꓔ ꓡꓳ꓿ ꓣꓳꓽ ꓠꓬ ꓠꓲꓹ ꓒꓵꓽ ꓠꓲꓹ ꓡꓱˍ ꓟ ꓐꓰ ꓠꓲꓹ ꓔꓱꓹ ꓠꓲꓹ ꓓꓰˍ ꓟ ꓮꓽ ꓙꓵ ꓗꓪ ꓧꓪꓸ ꓧꓪˍ ꓐꓰ ꓢꓲ ꓡꓲ ꓟ ꓦꓬꓼ ꓠꓬꓲ ꓗꓳꓸ ꓪ ꓠꓹ ꓟ ꓪ ꓔꓲ ꓐꓴˍ ꓐꓰ ꓙꓵꓽ ꓪ ꓙꓳ ꓢꓴ ꓐꓴ ꓐꓱ ꓶ ꓪꓽ ꓘꓴ ꓙ꓿ ꓮꓽ ꓢꓳ ꓟꓸ ꓒ ꓢ-ꓟꓴ-ꓬꓲ ꓠꓲ ꓣꓳ ꓔꓯ ꓧꓳꓽ ꓢꓲ ꓠꓲ ꓪ ꓔꓲ ꓐꓱ ꓶ ꓪꓽ ꓘꓴ ꓙˍ ꓟ ꓠꓽ ꓪꓴ-ꓢ ꓕꓳ ꓶ ꓗꓪ ꓑꓲꓹ ꓑꓲꓹ ꓡꓰ ꓙꓳ ꓫꓵꓽ ꓥ ꓟ ꓑꓶꓸ ꓓꓴ ꓟꓽ ꓬꓰ ꓟꓽ ꓓ ꓟ ꓥ ꓡꓳ꓿ ꓖꓳ ꓡꓱ ꓥ ꓠꓬꓲ ꓮꓽ ꓘꓶꓸ ꓠꓲꓹ ꓘꓪ ꓫꓵ ꓪ ꓟꓸ ꓒ ꓢ-ꓟꓴ-ꓬꓲ ꓔꓯˍ ꓟꓲ ꓫꓸ ꓟꓳ꓿ ꓬꓲ ꓖꓳ ꓡꓱ ꓪ ꓔꓲ ꓐꓰ ꓢꓲꓽ ꓒ ꓣꓱꓽ ꓢꓴ ꓐꓱ ꓶ ꓪꓽ ꓘꓴ ꓙˍ ꓕꓯ ꓬꓲ ꓪꓽ ꓠꓲꓹ ꓗꓪ ꓟ ꓢꓲ ꓡꓲ ꓐꓰ ꓬꓰ ꓡ ꓕꓽ ꓠꓽ ꓠꓲ ꓣꓳ ꓑ ꓫꓬꓼ ꓑ ꓟꓲ ꓐꓴ ꓙꓲ ꓥ ꓟꓲ ꓪꓴ-ꓢ ꓔꓯ ꓗꓹ ꓛꓲ ꓛꓲ ꓫꓱꓹ ꓖꓶ ꓪ ꓓ꓿ ꓦꓯꓸ ꓗꓪ ꓟꓴꓽ ꓖꓪ ꓖꓪ ꓟꓽ ꓓ ꓔꓶ ꓙꓵꓽ ꓗ ꓟ ꓔꓶ ꓪꓴ ꓡ ꓟ ꓐꓯ ꓠꓯ ꓣꓳ ꓟꓴꓽ ꓖꓪ ꓖꓪ ꓠꓲꓹ ꓫꓸ ꓡꓰ ꓖꓪ ꓪ ꓟꓽ ꓓ꓿ ꓖꓳ ꓠꓬꓲ ꓙꓲˍ ꓟ ꓪ ꓔꓲ ꓒꓬꓱꓼ ꓡ ꓠꓹ ꓟ ꓬꓲ ꓙꓵꓽ ꓗ ꓙꓵꓽ ꓚꓱꓹ ꓙꓵꓽ ꓗ ꓟꓲ ꓙꓲˍ ꓟ ꓔꓶ ꓡ ꓠꓹ ꓟ ꓕꓱ ꓡꓱ ꓐꓰ ꓒꓵꓽ ꓠꓹ ꓟ ꓕꓽ ꓟꓲ ꓡꓰ ꓝꓲ꓿ ꓬꓰ-ꓢꓴ ꓠꓲ ꓥ ꓟꓲ ꓟ-ꓕꓲ ꓕꓳ ꓶ 22 ꓕꓱ 21 ꓝꓲꓸ ꓗꓪ ꓐꓯˍ ꓟ ꓠꓬ ꓢꓲ-ꓢ ꓔꓯ ꓟ ꓠꓬ ꓢꓲ-ꓢ ꓔꓯ ꓖꓶ꓾ ꓪꓴ-ꓢ ꓔꓯ ꓟ ꓠꓬ ꓪꓴ-ꓢ ꓔꓯ ꓖꓶ ꓐꓰ ꓟꓸ ꓔ ꓡꓳ꓿ ꓳ ꓟ ꓠꓬ ꓫꓵꓽ ꓥ ꓐꓯ ꓕꓯ ꓠꓲ ꓟꓴꓽ ꓓꓳ ꓒ ꓢꓰꓽ꓾ ꓟꓴꓽ ꓓꓳ ꓬꓲ ꓫꓳ ꓐꓶꓽ ꓠꓽ ꓔ ꓠꓬ ꓐꓶꓽ꓾ ꓡꓳ ꓘꓶꓻ ꓬꓲ ꓫꓳ ꓐꓶꓽ ꓠꓽ ꓔ ꓐꓶꓽ꓾ ꓐꓳ ꓡꓳ ꓐꓳ ꓔꓳꓽ ꓠꓽ ꓔ ꓔꓳꓽ ꓐꓯˍ ꓟ ꓬꓲ ꓟꓸ ꓟꓲꓽ ꓟ ꓕꓱ ꓡꓱ ꓡꓺꓳ ꓫꓵꓽ ꓥ꓿ ꓦ ꓖꓶ ꓓꓴ ꓦꓲ ꓬꓲ ꓫꓳ ꓮ ꓡꓲ ꓐꓶꓻ ꓙꓲꓽ ꓙꓳˍ ꓠꓬ ꓢꓲꓽ ꓒ ꓢꓲꓽ ꓟ ꓔꓯ ꓐꓶꓻ ꓙꓲꓽ ꓙꓳˍ ꓟ ꓐꓶꓻ꓿ ꓬꓰ-ꓢꓴ ꓕꓱ ꓡꓱ ꓟꓸ ꓐꓷ꓿ ꓪꓴꓸ ꓡꓰ ꓥ ꓟꓲ ꓪꓴ-ꓢ ꓔꓯ ꓐꓶꓻ ꓙꓲꓽ ꓙꓳˍ ꓟ ꓟꓲ꓾ ꓪꓴ-ꓢ ꓔꓯ ꓡꓲꓸ ꓖꓶ ꓙꓲꓽ ꓙꓳˍ ꓟ ꓟꓲ ꓡꓲꓸ ꓖꓶ ꓐꓰ ꓕꓱ ꓡꓱ ꓟꓸ ꓓ ꓥ꓿ ꓖꓳ ꓡꓱ ꓠꓬꓲ ꓣꓳ ꓦ ꓡꓱ ꓢꓴ ꓐꓴ ꓠꓬ ꓟꓲ ꓠꓯ ꓢꓲꓽ ꓒ ꓪ ꓔꓲ ꓔꓯ ꓒꓵꓽ ꓠꓹ ꓟ ꓟꓲ ꓣꓳ ꓚꓲ ꓥ꓿ ꓒꓵꓽ ꓐꓯˍ ꓟ ꓠꓬ ꓬꓲ ꓙꓵꓽ ꓗ ꓔꓯ ꓛꓳ꓾ ꓬꓲ ꓔꓯ ꓟꓽ ꓒꓳꓹ ꓔꓳ꓾ ꓬꓲ ꓐꓯˍ ꓟ ꓡꓰ ꓐꓰ ꓬꓰ꓾ ꓬꓲ ꓔꓶ ꓔ ꓟ ꓡꓰ ꓐꓰ ꓒꓵꓽ ꓒꓵꓽ ꓡꓰ ꓛꓳ ꓫꓱꓽˍ ꓠꓬ ꓪꓴꓸ ꓟ ꓒꓵꓽˍ ꓟ ꓥꓳ꓿ ꓪꓴꓸ ꓟ ꓠꓬ ꓪ ꓔꓲ ꓔꓯ ꓒꓵꓽ ꓚꓱꓹ ꓕꓱ ꓟ ꓥ꓿ ꓣꓳ-ꓟ ꓕꓳ ꓶ 13 ꓕꓱ 1 ꓝꓲꓸ ꓗꓪ ꓡꓳꓸ ꓠꓬꓹ ꓕꓯ ꓪꓴ-ꓢ ꓗꓪ ꓐꓰ ꓟꓽ ꓥ ꓠꓬ ꓮꓸ ꓫꓵ ꓙꓵꓽ ꓪ ꓟꓲ ꓟꓽ ꓙꓳ꓿ ꓟꓲ ꓠꓯ ꓪ ꓔꓲꓸ ꓔꓯ ꓔꓳꓹ ꓢꓴ ꓠꓬ ꓪꓴ-ꓢ ꓔꓯ ꓔꓳꓹˍ ꓟ ꓥ꓿ ꓮ ꓡꓲꓳ ꓐꓯ ꓠꓬ ꓪꓴ-ꓢ ꓡꓰ ꓝꓲ ꓔ ꓟ ꓑꓶꓸ ꓓꓴ ꓒꓬꓱꓼ ꓡꓳ ꓫꓵꓽ ꓥ ꓙꓳ꓿ ꓖꓳ ꓠꓬꓲ ꓬꓲ ꓝꓲ ꓢꓴ ꓔꓯ ꓔꓳꓹ ꓬꓯꓼ ꓥ ꓐꓯˍ ꓟ ꓟꓲ ꓟꓸ ꓟꓲ ꓟ ꓕꓱ ꓗꓪ ꓡ ꓥ꓿ ꓡꓲ ꓘꓶꓻ ꓕꓲ ꓘꓶ 1 ꓒꓲ-ꓕꓴ ꓓꓴ 2 ꓕꓱ 17 ꓝꓲ ꓞꓳ ꓤ ꓮꓽ ꓙꓵ ꓔꓯ ꓒꓵꓽ꓾ ꓘꓴ ꓜꓲ ꓞꓳ ꓗꓪ ꓟ ꓬꓲꓼ ꓤ ꓠꓬꓲ ꓤ ꓐꓴ ꓔꓯ ꓠꓲꓹ ꓠꓵ꓾ ꓪꓴ-ꓢ ꓔꓯ ꓙꓳ ꓒꓵꓽ꓾ ꓪ ꓔꓲ ꓔꓯ ꓞꓳ ꓒꓵꓽ꓿ ꓐꓯ ꓠꓲꓹ ꓫꓵˍ ꓟ ꓡꓲ ꓘꓶꓽ ꓕꓲ ꓘꓶꓽ ꓗꓪ ꓠꓬ ꓞꓳ ꓤ ꓮꓽ ꓙꓵ ꓔꓯ ꓒꓵꓽ ꓐꓰ ꓐꓳ ꓔ ꓡꓳ꓿ ꓞꓳ ꓤ ꓮꓽ ꓙꓵ ꓔꓯ ꓒꓵꓽ ꓐꓯˍ ꓟ ꓕꓱ ꓟ ꓠꓽ ꓠꓲ ꓔꓯ ꓥꓳꓽ ꓕꓲ ꓟ ꓐꓯ ꓕꓯ ꓠꓽ ꓠꓲ ꓣꓳ ꓬꓲ ꓙꓱꓽ ꓓꓱꓽ ꓕꓽ ꓣꓳ ꓙꓱꓽ ꓟ ꓓꓱꓽ ꓕꓽ ꓣꓳ ꓙꓱꓽ ꓟ ꓔꓯ ꓢꓴ ꓠꓲ ꓟꓽ ꓒꓵꓽ ꓠꓲ ꓗꓪ ꓘꓳꓽ ꓜꓱꓻ ꓤ ꓗꓪ ꓛꓲ ꓒꓯꓹ ꓕꓳ ꓖꓳ ꓗꓪ ꓛꓲ ꓟꓲꓽ ꓤ ꓗꓪ ꓣꓳ ꓙꓱꓽ ꓟ ꓗꓪ ꓒꓯꓹ ꓒꓯꓹ ꓐꓯ ꓠꓴ ꓗꓪ ꓞꓰꓻ ꓓꓪ ꓠꓴ ꓠꓲ ꓕꓳ ꓠꓲ ꓠꓳꓼ ꓥ ꓠꓲ ꓕꓳ ꓠꓲ ꓠꓳꓼ ꓕꓳ ꓕꓽ ꓬꓲ ꓢꓲ ꓒꓽ ꓟ ꓟꓳꓻ ꓕꓽ ꓮ ꓡꓲ ꓮ ꓡꓲ ꓓꓵꓽ ꓙꓽ ꓡ꓿ ꓥ ꓙꓱꓽ ꓟ ꓔꓯ ꓡꓰ ꓕꓳ ꓗꓽ ꓐꓯ ꓥꓳ ꓠꓴ ꓐꓯ ꓥ꓿ ꓮ ꓐꓶ ꓙꓱꓽ ꓟ ꓔꓯ ꓪ ꓞꓰꓻ ꓓꓳꓽ ꓓꓳ ꓠꓴ ꓠꓬ ꓢꓶꓽ ꓟ ꓟꓽ ꓟꓳꓻ ꓮꓽ ꓙꓵ ꓙꓰ ꓖꓳ ꓢꓲ ꓮꓽ ꓚꓵ ꓐꓰ ꓖꓳ ꓢ ꓣꓳ ꓗꓷ ꓛꓬ ꓪ ꓦ ꓟꓵ ꓐꓯ ꓠ ꓔ ꓥꓳ ꓥ꓿ ꓣꓳ ꓙꓱꓽ ꓟ ꓔꓯ ꓒꓲꓸ ꓕꓱ ꓟ ꓫꓵꓸ ꓫꓵꓸ ꓟꓽ ꓐꓲ ꓕꓲ ꓣꓳ ꓮ ꓡꓲ ꓟ ꓙꓱꓽ ꓬꓰ ꓢꓯꓼ ꓐꓯ ꓢꓲ ꓠꓲ ꓟꓶꓽ ꓶꓻ ꓤ ꓔꓲꓸ ꓧꓳꓽ ꓠꓲ ꓕꓵꓼ ꓕꓵꓼ ꓬꓰ ꓠꓬꓹ ꓕꓽ ꓬꓲ ꓢꓲ ꓒꓽ ꓟ ꓟꓳꓻ ꓕꓽ ꓠꓴ ꓔꓯ ꓗꓹ ꓛꓲ ꓡ ꓡ꓿ ꓮ ꓐꓶ ꓕꓲ ꓡꓰ ꓕꓽ ꓬꓰ ꓟꓵ ꓟꓽ ꓐꓲ ꓢꓴ ꓗꓷ ꓠꓬꓹ ꓚꓰꓼ ꓡꓰ ꓗꓷ ꓕꓲ ꓡꓰ ꓬꓰ ꓓꓴ ꓟꓽ ꓥ ꓡꓰ ꓗꓷ ꓐꓯ ꓓꓴ ꓟ ꓔꓲ ꓗꓽ ꓫꓵ ꓡ ꓐꓷˍ ꓥꓳ꓾ ꓠꓲꓹ ꓟ ꓦꓶ ꓡ ꓐꓷˍ ꓥꓳ꓿ ꓞꓳ ꓤ ꓮꓽ ꓙꓵ ꓔꓯ ꓒꓵꓽ ꓐꓯˍ ꓟ ꓞꓳ ꓤ ꓮꓽ ꓙꓵ ꓠꓬ ꓪꓴ-ꓢ ꓐꓬꓱꓽ ꓥ꓿ ꓬꓲ ꓚꓰꓹ ꓪꓴꓸ ꓕꓳ ꓶ 1 ꓕꓱ 26 ꓝꓲꓸ ꓗꓪ ꓐꓯˍ ꓕꓯ ꓡꓯ ꓣꓳꓽ ꓠꓬ ꓣꓳꓽ ꓐꓬꓱꓽˍ ꓐꓰ ꓣꓳꓽ ꓒꓬꓱꓽ ꓔꓯ ꓛꓳ ꓢꓲ ꓞꓳ ꓤ ꓚꓰꓼ ꓡꓯ ꓐꓯˍ꓿ ꓪꓴ-ꓢ ꓬꓲ ꓐꓬꓱꓽˍ ꓡꓰ ꓥ ꓠꓬ ꓖꓳ ꓡꓱ ꓑꓱꓹ ꓢꓲ ꓠꓲ ꓞꓳ ꓤ ꓚꓰꓼˍ ꓕꓯ ꓞꓳ ꓟꓶ ꓕꓲ ꓣꓳ ꓡꓰ ꓪꓴ-ꓢ ꓐꓬꓱꓽ꓾ ꓞꓳ ꓕꓲ ꓕꓲ ꓣꓳ ꓡꓰ ꓪꓴ-ꓢ ꓐꓬꓱꓽ꓾ ꓞꓳ ꓠꓯ ꓞꓳ ꓒꓴ ꓮꓽ ꓙꓵ ꓪꓴ-ꓢ ꓒꓬꓱꓽ ꓥ ꓟ ꓑꓶꓸ ꓓꓴ ꓪꓴ-ꓢ ꓬꓲ ꓒꓬꓱꓽ ꓔꓯ ꓞꓳ ꓤ ꓕꓲ ꓟ ꓔꓯ ꓟꓽ ꓒꓵꓽ ꓒꓵꓽ ꓬꓰ ꓠꓬꓹ ꓕꓯ ꓠꓬꓲꓸ ꓠꓬꓲ ꓬꓲ ꓢꓲ ꓒꓽ ꓟ ꓮ ꓐꓶ ꓥ ꓙꓱꓽ ꓟ ꓔꓯ ꓮ ꓡꓲ ꓠꓲꓹ ꓥ ꓮ ꓡꓲ ꓬꓰ ꓥ ꓠꓴ ꓕꓲ ꓜꓴ ꓟ ꓕꓱ ꓡꓱ ꓡ ꓫꓵꓽ ꓬꓲ ꓟꓸ ꓟꓲꓽ ꓟ ꓕꓲ ꓔ ꓥ꓿ ꓖꓳ ꓡꓱ ꓥ ꓟ ꓑꓶꓸ ꓓꓴ 1 ꓒꓲ-ꓕꓱ ꓕꓳ ꓶ 2 ꓕꓱ 17 ꓝꓲꓸ ꓗꓪ ꓐꓯˍ ꓕꓯ ꓞꓳ ꓤ ꓮꓽ ꓙꓵ ꓔꓯ ꓒꓵꓽ ꓘꓴ ꓜꓲ ꓞꓳ ꓗꓪ ꓟ ꓬꓲꓼ ꓤ ꓠꓬꓲ ꓤ ꓔꓯ ꓠꓲꓹ ꓠꓵ ꓪꓴ-ꓢ ꓔꓯ ꓙꓳ ꓒꓵꓽ ꓪ ꓔꓲ ꓔꓯ ꓞꓳ ꓒꓵꓽ ꓐꓰ ꓐꓳ ꓔ ꓡꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓐꓯ ꓠꓲꓹ ꓫꓵˍ ꓟ ꓠꓬ ꓠꓴ ꓪꓴ-ꓢ ꓔꓯ ꓠꓲꓹ ꓠꓵˍ ꓡꓳ ꓠꓴ ꓐꓯ ꓥ ꓟꓲ 1 ꓬꓳ-ꓦ ꓕꓳ ꓶ 4 ꓕꓱ 20 ꓝꓲꓸ ꓗꓪ ꓣꓳ ꓓꓵꓽ ꓙ ꓠꓬꓲ ꓟꓳꓻ ꓓꓻˍ ꓟ ꓬꓲꓼ ꓤ ꓠꓬꓲ ꓤ ꓔꓯ ꓕꓱ ꓕꓱ ꓠꓬ ꓒꓴ ꓠꓬ ꓙꓵꓽ ꓠꓬ ꓙꓵꓽ ꓔ ꓢꓲ ꓠꓲ ꓥ ꓠꓽ ꓪꓴ-ꓢ ꓤ ꓠꓱˍ ꓡꓯ꓾ ꓥ ꓠꓽ ꓪꓴ-ꓢ ꓔꓯ ꓮꓽ ꓘꓶꓸ ꓠꓲꓹ ꓠꓵˍ ꓡꓯ꓾ ꓢꓲ ꓒꓽ ꓬꓰ-ꓢꓴ ꓔꓯ ꓮꓽ ꓘꓶꓸ ꓠꓲꓹ ꓠꓵˍ ꓡꓯ꓾ ꓠꓴ ꓐꓯ ꓠꓸ ꓡ꓿ ꓡꓰ ꓐꓯ ꓟꓽ ꓠꓸ ꓪ꓿ ꓬꓲ ꓒꓬꓱꓽ ꓟ ꓔꓯ ꓟꓽ ꓒꓵꓽ ꓒꓵꓽ ꓢꓲ ꓠꓬꓲ ꓬꓲ ꓑꓲꓽ ꓟ ꓔꓯ ꓮꓽ ꓙꓵ ꓢꓲ ꓒꓵꓽ ꓛꓲ ꓓꓻ ꓡ ꓐꓯˍ ꓟ ꓬꓲ ꓟꓸ ꓟꓲꓽ ꓥ꓿ ꓖꓳ ꓡꓱ ꓥ ꓟ ꓑꓶꓸ ꓓꓴ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ ꓡꓰ ꓟꓽ ꓗꓴꓸ꓾ ꓒꓵꓽ ꓡꓰ ꓒꓵꓽ ꓟꓽ ꓗꓴꓸ ꓔꓯ ꓠꓬꓲ ꓗꓪ ꓒꓵꓽˍ ꓡꓳ ꓐꓯˍ ꓟ ꓠꓬ ꓞꓳ ꓗꓶꓸ ꓥ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓦ ꓡꓱ ꓟꓽ ꓦ ꓡꓱ ꓢꓴ ꓔꓯ ꓥ ꓟꓲ ꓪꓴ-ꓢ ꓬꓲ ꓐꓬꓱꓽ ꓥ ꓟ ꓑꓶꓸ ꓓꓴ ꓒꓵꓽ ꓖꓶ ꓠꓹ ꓟ ꓠꓬ ꓠ ꓡꓳꓹ ꓡꓯꓽ ꓘꓳ ꓠꓹ ꓟ꓾ ꓙꓽ ꓣꓳˍ ꓟ ꓠꓲꓹ ꓟ ꓗꓪ ꓐꓰ ꓙꓻ ꓡꓯꓽ ꓘꓳ ꓠꓹ ꓟ꓾ ꓕꓲ ꓣꓳ ꓛꓳꓽ ꓕꓲ ꓪꓽ ꓡꓯꓽ ꓘꓳ ꓠꓹ ꓟ ꓕꓱ ꓟ ꓠꓬ ꓮꓸ ꓓꓲꓽ ꓣꓳ ꓚꓲˍ ꓟ ꓥ ꓡꓳ꓿ ꓖꓳ ꓟ ꓡꓰ ꓟꓽ ꓞꓲ ꓟ-ꓕꓲ ꓕꓳ ꓶ 5 ꓕꓱ 13 ꓝꓲꓸ 14 ꓝꓲꓸ ꓗꓪ ꓐꓯ ꓕꓯ ꓠꓽ ꓠꓲ ꓕꓱ ꓡꓱ ꓐꓯ ꓐꓷ ꓥ꓿ ꓠꓴ ꓪꓽ ꓠꓬ ꓟꓲ ꓠꓯ ꓡ ꓞꓳ ꓐꓱ ꓶ ꓞꓼ ꓐꓳ ꓥꓳ꓾ ꓠꓬꓲ ꓟꓳꓻ ꓓꓴ ꓥꓳ꓿ ꓳꓸ ꓟ ꓠꓽ ꓬꓲ ꓟꓸ ꓟꓲ ꓒꓶꓻ ꓗꓹ ꓐꓯ ꓙꓲ ꓙꓲ ꓠꓯꓸ ꓓꓳ ꓫꓬꓹ ꓐꓷ꓿ ꓞꓼ ꓐꓳ ꓟ ꓪꓴꓽ ꓛꓰꓼ ꓕꓲ ꓡꓴꓽ ꓗꓪ ꓗꓷ ꓪꓴꓸ ꓓꓽ ꓠꓴ ꓔꓯ ꓞꓼ ꓐꓳ ꓟ ꓓꓴ ꓮꓽ ꓢꓳ ꓐꓹ ꓗꓷ ꓕꓲ ꓔꓱꓹ ꓫꓵꓹ ꓔꓲ ꓗꓷ ꓦ ꓡꓯ ꓗꓪ ꓖꓰ ꓪ ꓐꓯ ꓠꓴ ꓛꓰꓹ ꓠꓬꓲ ꓧꓪ ꓠꓬꓲ ꓮ ꓗꓪ ꓡꓰ ꓟꓽ ꓟꓳꓻ ꓡ꓿ ꓮ ꓗꓪ ꓖꓰ ꓪ ꓗꓪ ꓚꓬꓴ ꓧꓪ ꓐꓱ ꓟ ꓗꓪ ꓡꓱꓼ ꓖꓴ ꓢꓲ ꓠꓲ ꓬꓲ ꓢꓯꓼ ꓟꓽ ꓙꓳ ꓗꓪ ꓞꓼ ꓐꓳ ꓛꓲ ꓢꓯꓼ ꓟꓽ ꓡꓱꓼ ꓬꓰ꓿ ꓙꓬꓽ ꓫꓴꓸ ꓟ ꓥ ꓟꓲ ꓠꓴ ꓓꓵꓽ ꓙ ꓠꓬꓲ ꓙꓬꓽ ꓫꓴꓸ ꓟ ꓕꓱ ꓠꓲ ꓟꓬ ꓦ ꓕꓽ ꓠꓽ ꓠꓲ ꓮꓽ ꓠꓱ ꓕꓽ ꓙꓬꓽ ꓫꓴꓸ ꓟꓬ ꓚꓰꓼ ꓥꓳ ꓫꓬ ꓠꓲ ꓟꓬ ꓦ ꓕꓽ ꓡꓯꓼ ꓫꓵ ꓦꓲ ꓗꓪ ꓔꓬ ꓢꓴ ꓐꓱ ꓶ ꓠ ꓡꓯꓸ ꓡꓯꓸ ꓠꓬꓲ ꓙꓲ ꓖꓴ ꓙꓳ꓿ ꓳ ꓡꓱ ꓖꓶ ꓙꓬꓽ ꓫꓴꓸ ꓗꓳ ꓓꓱꓽ ꓟ ꓠꓽ ꓙꓲ ꓖꓴ ꓟꓽ ꓙꓳ꓿ ꓖꓳ ꓡꓱ ꓡꓯꓸ ꓡꓰ ꓖꓳ ꓡꓱ ꓔꓳ ꓳ ꓔꓲ ꓢꓲ ꓤ ꓳ ꓔꓲ ꓢꓲ ꓳ ꓔꓲ ꓢꓲ ꓳ ꓔꓲ ꓢꓲ ꓡꓱꓼ ꓗꓷ ꓙꓬ ꓡꓱ ꓖꓳ ꓓꓳ ꓟ ꓓꓰꓳ꓿ ꓮꓸ ꓫꓵ ꓪꓴꓸ ꓠꓬꓲ ꓕꓲ ꓔꓳ ꓫꓵ ꓔꓯ ꓟꓲ ꓠꓯ ꓞꓳ ꓤ ꓐꓱ ꓶ ꓞꓼ ꓐꓳ ꓡꓰ ꓐꓰ ꓬꓰ ꓙꓬꓽ ꓫꓴꓸ ꓡꓰ ꓐꓰ ꓬꓰ ꓐꓯˍ ꓟ ꓮꓸ ꓫꓵ ꓠꓲ ꓐꓯˍ ꓟꓲ ꓐꓰ ꓓꓵꓽ ꓙ ꓠꓬꓹ ꓕꓯ ꓟꓽ ꓦ ꓡꓱ ꓢꓴ ꓟꓲꓽ ꓙꓬ ꓗꓪ ꓠꓽ ꓠꓲ ꓣꓳ ꓔꓯ ꓠꓽ ꓠꓲ ꓞꓼ ꓐꓳ ꓙꓬꓽ ꓫꓴꓸ ꓬꓰ ꓙꓳ꓿ ꓳ ꓟ ꓠꓯ ꓣꓳ ꓙꓲ ꓖꓴ ꓟ ꓢꓴ ꓔꓯ ꓖꓶ ꓩꓴ ꓐꓯˍ ꓟ ꓬꓲ ꓟꓸ ꓟꓲ ꓥ꓿ ꓣꓳ ꓪ ꓡ ꓠ ꓔ ꓓꓴ ꓟ ꓠꓬ ꓬꓲ ꓪꓽ ꓝꓲ ꓥꓪ ꓔꓯ ꓠꓽ ꓬꓲ ꓞꓳ ꓝꓲ ꓢꓴ ꓔꓯ ꓟ ꓠꓲ ꓪꓽ ꓝꓲ ꓐꓯˍ ꓟ ꓬꓲ ꓟꓸ ꓟꓲ ꓟ ꓕꓱ ꓡꓱ ꓠꓯꓸ ꓓꓳ ꓫꓵꓽ ꓥ ꓐꓷ꓿ ꓮ ꓕꓯ ꓔꓯ ꓥꓳ ꓕꓲ ꓟ ꓓꓵꓽ ꓙ ꓠꓬꓹ ꓕꓯ ꓠꓬꓲꓸ ꓟꓲ ꓟꓽ ꓦ ꓡꓱ ꓢꓴ ꓕꓲ ꓟ ꓠꓲ ꓟꓳꓻ ꓓꓳ ꓙꓲꓽ ꓡꓯꓽ ꓘꓳ ꓝꓲ ꓠꓲ ꓣꓳ ꓟꓳꓻ ꓓꓳ ꓟ ꓬꓲ ꓧꓶꓽ ꓗ ꓡꓰ ꓕꓽ ꓮ ꓡꓲ ꓬꓰ ꓥꓳꓽ ꓖꓶ ꓠꓴ ꓥꓳꓽ ꓥ꓾ ꓞꓳ ꓖꓶ ꓠꓴ ꓞꓳ ꓥ ꓐꓯ ꓕꓯ ꓖꓳ ꓣꓳ ꓟ ꓖꓶ ꓙꓵꓽ ꓢꓴ ꓟ ꓖꓶ ꓮꓸ ꓫꓵ ꓠꓲꓹ ꓟꓽ ꓙꓳ ꓪ ꓐꓯ ꓕꓯ ꓮ ꓡꓲ ꓬꓰ ꓠ ꓔ ꓠꓴ ꓕꓲ ꓠꓬꓲ ꓕꓲ ꓟꓽ ꓙꓳˍ ꓕꓽ ꓠꓽ ꓠꓲ ꓥ ꓠꓽ ꓠꓲ ꓪꓴ-ꓢ ꓤ ꓠꓱ ꓥ꓾ ꓪꓴ-ꓢ ꓤ ꓠꓱ ꓥ ꓟ ꓑꓶꓸ ꓓꓴ ꓪꓴ-ꓢ ꓠꓬ ꓠꓵ ꓠꓲꓹ ꓙꓳˍ ꓥ꓿ ꓥꓪ ꓢꓲ ꓒꓽ ꓖꓶ ꓥꓪ ꓔꓯ ꓠꓲꓹ ꓠꓵ꓾ ꓠꓲꓹ ꓠꓵ ꓢꓲ ꓠꓲ ꓥꓪ ꓔꓯ ꓢꓯꓼ ꓟꓬ ꓖꓶ ꓡ ꓗꓪ ꓛꓲ ꓠꓲꓹ ꓠꓵ ꓫꓵꓽ ꓥ꓿ ꓥꓪ ꓖꓶ ꓠꓴ ꓔꓯ ꓠꓲꓹ ꓠꓵ ꓥ꓿ ꓖꓳ ꓠꓬꓲ ꓠꓴ ꓥ ꓚꓲˍ ꓮ ꓡꓲ ꓬꓰ ꓟꓽ ꓠ ꓠꓴ ꓖꓶ ꓟꓽ ꓙꓳˍ ꓕꓯ ꓟꓽ ꓙꓳˍ ꓥꓳ꓿ ꓠꓴ ꓙꓳˍ ꓟ ꓮ ꓡꓯꓼ ꓙꓳˍ ꓠꓬ ꓖꓳ ꓡꓯꓼ ꓐꓶ ꓐꓯ ꓐꓶ ꓗꓽ ꓡꓯ ꓟꓽ ꓓ ꓟꓽ ꓢꓲ ꓖꓶ ꓠꓴ ꓔꓯ ꓫꓵꓽ ꓪꓴ ꓩꓴ ꓡꓯꓽ ꓘꓳ ꓠꓲ ꓖꓶ ꓥꓪ ꓠꓴꓽ ꓟꓽ ꓬꓰ ꓗ ꓐꓯ ꓕꓽ ꓣꓳ ꓟꓽ ꓞꓳ ꓬꓯ꓿ ꓣꓳ ꓠꓽ ꓘꓶꓹ ꓞꓳ ꓡꓱ ꓡꓯ꓿ ꓬꓲ ꓠꓽ ꓬꓲ ꓔꓯ ꓙꓵꓽ ꓦꓬꓼ ꓢꓲ ꓠꓲ ꓔꓶ ꓗꓹ ꓡꓰ ꓮꓸ ꓫꓵ ꓡꓰ ꓮ ꓡꓲ ꓮꓽ ꓘꓶꓸ ꓟꓽ ꓠ ꓣꓳ ꓡꓯ ꓬꓲ ꓔꓯ ꓟ꓿ ꓪꓴꓸ ꓕꓽ ꓠꓬ ꓣꓳ ꓔꓯ ꓟ ꓟꓬꓽ ꓠꓬꓲ ꓢꓳꓸ ꓕꓽ ꓠꓯ ꓣꓳ ꓔꓯ ꓟ ꓫꓴ ꓡꓰꓳ ꓙꓬ ꓫꓴ ꓙꓬ ꓡꓱ ꓬꓰ ꓟ ꓡꓰ ꓐꓰ ꓙꓬ ꓡꓱ ꓔꓬ ꓥꓳ ꓡꓯ꓿ ꓣꓳ ꓠꓽ ꓬꓲ ꓪꓽ ꓟꓲꓽ ꓕꓯ ꓗꓪ ꓮ ꓠꓯ ꓦ ꓡꓱ ꓢꓴ ꓠꓽ ꓬꓲ ꓠꓲꓽ ꓟ ꓠꓬ ꓔꓲ ꓙꓲˍ ꓟꓲ ꓠꓬꓲꓸ ꓟꓲ ꓠꓽ ꓟꓽ ꓦ ꓡꓱ ꓢꓴ ꓪꓴ-ꓢ ꓔꓯ ꓟꓽ ꓢꓲ ꓢꓴ ꓕꓲ ꓣꓳ ꓔꓳꓹ ꓜꓳꓽ ꓡ ꓐꓯˍ ꓥꓪ ꓠꓽ ꓐꓱ ꓓꓴˍ ꓖꓰ ꓖꓰ ꓐꓱ ꓠꓬꓲ ꓡꓰ ꓖꓼ ꓥꓳ ꓐꓯ ꓓꓴ ꓟ ꓬꓲ ꓕꓱ ꓡꓱ ꓓꓵꓽ ꓙ ꓟꓶ ꓓꓴ꓿ ꓪꓴꓸ ꓔꓯ ꓣꓳ ꓙꓲ ꓖꓴ ꓟ ꓞꓰꓻ ꓡꓰ ꓢꓲ ꓢꓴ ꓔꓯ ꓙꓲ ꓖꓴ ꓙꓳ ꓡꓰ ꓢꓲ ꓐꓯˍ ꓟ ꓬꓲ ꓟꓸ ꓟꓲ ꓥ ꓐꓷ꓿ ꓞꓳ ꓤ ꓙꓲꓽ ꓔꓯ ꓒꓵꓽ ꓐꓯˍ ꓟ ꓠꓬ ꓟꓽ ꓦ ꓡꓱ ꓢꓴ ꓟꓲꓽ ꓙꓬ ꓗꓪ ꓕꓱ ꓡꓱ ꓬꓰ ꓠ ꓔꓳꓸ ꓫꓬꓹ ꓐꓷ꓿ ꓥ ꓠꓬ ꓘꓳꓹ ꓤ ꓠ ꓔꓳꓸ ꓫꓵꓽ꓾ ꓜꓲ ꓞꓳꓹ ꓪꓴꓽ ꓡꓯꓼ ꓠ ꓔꓳꓸ ꓫꓵꓽ ꓮꓸ ꓫꓵ ꓙꓳˍ ꓥ ꓟꓲ ꓥ ꓠꓽ ꓪꓴ-ꓢ ꓤ ꓠꓱ ꓥ꓿ ꓪꓴꓸ ꓠꓬꓲ ꓟꓽ ꓓ ꓟꓽ ꓢ ꓐꓯ ꓟꓴ ꓘꓶꓽ ꓖꓴ ꓗꓪ ꓓꓯ ꓡꓯꓽ ꓘꓳ ꓠꓬꓲ ꓖꓶ ꓟꓽ ꓬꓰ ꓗꓹ ꓪ꓿ ꓧꓪ ꓓꓴ ꓟ ꓠꓲ ꓥꓪ ꓔꓲ ꓧꓪ ꓥ ꓖꓳ ꓡꓱ ꓥ ꓟꓲ ꓠꓴ ꓖꓶ ꓠꓲ ꓠꓴ ꓓꓵꓽ ꓙꓽ ꓢꓲ ꓠꓲ ꓮ ꓡꓲ ꓬꓰ ꓟ ꓬꓰ ꓡꓯ꓿ ꓟꓽ ꓓ ꓟꓽ ꓢ ꓠꓬ ꓠꓴ ꓔꓯ ꓟꓽ ꓟꓯꓻ ꓢꓴ ꓐꓯ ꓕꓯ ꓬꓲ ꓠꓲꓽ ꓟ ꓠꓯꓸꓼ ꓗꓪ ꓕꓲ ꓜꓶ ꓡꓱꓸꓼ ꓟꓲ ꓡꓰ ꓟꓽ ꓓ꓿ ꓮ ꓠꓽ ꓕꓲ ꓠꓬꓲ ꓔꓲ ꓙꓵꓽ ꓫꓵꓽ ꓐꓯ ꓠꓴ ꓟ ꓕꓱ ꓡꓱ ꓓꓵꓽ ꓙꓽ꓿ ꓳꓸ ꓟ ꓠꓬ ꓦ ꓡꓱ ꓢꓴ ꓠꓬ ꓞꓼ ꓐꓳˍ ꓐꓰ ꓠꓬꓲ ꓟꓳꓻ ꓓꓴ ꓟ ꓪꓴꓸ ꓡꓱ ꓫꓵꓽˍ ꓐꓷ꓿ ꓞꓳ ꓤ ꓙꓲꓽ ꓔꓯ ꓒꓵꓽ꓾ ꓟ-ꓕꓲ ꓕꓳ ꓶ 28 ꓕꓱ 19 ꓝꓲꓸ 20 ꓝꓲꓸ ꓗꓪ ꓠꓬꓲꓸ ꓟꓲ ꓞꓳ ꓤ ꓙꓲꓽ ꓔꓯ ꓒꓵꓽ ꓐꓯˍ ꓟ ꓠꓬ ꓒꓵꓽˍ ꓟ ꓑꓶꓸ ꓓꓴ ꓛꓬꓼ ꓟꓵꓽ ꓗꓪ ꓙꓰ ꓔꓬ ꓢꓴ ꓔꓯ ꓔ ꓑꓳꓸ ꓚꓵꓹ ꓣꓳ ꓠꓹ ꓟ ꓫꓱꓸ ꓤ ꓥ ꓠꓴ ꓔꓯ ꓖꓶ ꓥ ꓮꓽ ꓘꓶꓸ ꓠꓲꓹ ꓠꓵˍ ꓥ꓾ ꓮꓽ ꓘꓶꓸ ꓠꓲꓹ ꓠꓵˍ ꓟ ꓑꓶꓸ ꓓꓴ ꓛꓬꓼ ꓟꓵꓽ ꓗꓪ ꓔꓬ ꓕꓽ ꓙꓰ ꓢꓲ ꓪꓴ-ꓢ ꓦꓶꓻ ꓠꓲꓹ ꓗꓪ ꓔꓬ ꓕꓽ ꓡꓱꓻ ꓢꓲꓽ ꓟ ꓮꓽ ꓛꓳꓽ ꓒꓯꓹ ꓐꓯ ꓠꓴ ꓟ ꓠꓴ ꓚꓵꓹ ꓐ ꓡ ꓔ ꓑꓳꓸ ꓚꓵꓹ ꓐꓯˍ ꓟ ꓬꓲ ꓟꓸ ꓟꓲꓽ ꓥ ꓡꓳ꓿ ꓬꓰ-ꓢꓴ ꓡꓰ ꓐꓯ ꓠꓬ ꓙꓰ ꓠꓴ ꓪꓽ ꓠꓬ ꓟꓵꓽ ꓗꓳꓹ ꓓꓵ ꓓꓵ ꓙꓰ ꓢꓲ ꓶꓼ ꓓꓳ ꓫꓱꓹ ꓓꓳ ꓚ ꓟꓸ ꓖꓶ꓿ ꓠꓬꓲꓸ ꓟꓲ ꓣꓳ ꓶꓼ ꓓꓳ ꓫꓱꓹ ꓓꓳ ꓟꓲ ꓠꓯ ꓑꓶꓸ ꓛꓲ ꓡ ꓟ ꓥ ꓟꓲ ꓬꓰ-ꓢꓴ ꓔꓯ ꓠꓲꓹ ꓠꓵ ꓟ ꓑꓶꓸ ꓓꓴ ꓞꓳ ꓤ ꓪꓽ ꓤ ꓙꓲꓽ ꓟꓴꓽ ꓗꓪ ꓦꓲ ꓗꓪ ꓛꓲ ꓢꓲ ꓪꓴ-ꓢ ꓦꓶꓻ ꓠꓲꓹ ꓐꓯ ꓟꓴ ꓗꓪ ꓕꓽ ꓓꓵꓽ ꓝꓲ ꓐꓯ ꓢꓲ ꓠꓲ ꓠꓲꓹ ꓠꓵ ꓟ ꓞꓳ ꓤ ꓙꓲꓽ ꓔꓯ ꓒꓵꓽ ꓟ ꓑꓶꓸ ꓓꓴ ꓣꓳ ꓔꓯ ꓥ ꓟꓲ ꓕꓱ ꓡꓱ ꓶꓼ ꓓꓳ ꓫꓱꓹ ꓓꓳ ꓚ ꓛꓲ ꓡ꓿ ꓣꓳ ꓗꓪ ꓐꓰ ꓕꓲ ꓚ ꓥ ꓟꓲ ꓢꓴ ꓔꓯ ꓑꓶꓸ ꓖꓶ ꓟ ꓗꓪ ꓥ ꓟꓲ ꓬꓲ ꓖꓳ ꓡꓱ ꓢꓯꓼ ꓕꓽ ꓐ ꓡꓰ ꓝꓲ ꓐꓰ ꓢꓯꓼ ꓖꓶ ꓠꓲꓹ ꓫꓵ ꓥ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓕꓲ ꓗꓪ ꓐꓯ ꓠꓲꓹ ꓫꓵˍ ꓟ ꓠꓬ ꓠꓬꓲꓸ ꓟꓲ ꓠꓬ ꓒꓵꓽ ꓡꓯꓽ ꓘꓳˍ ꓟ ꓟꓸ ꓟꓲ ꓕꓲ ꓦꓲ ꓡ ꓞꓳ ꓔꓯ ꓒꓵꓽ ꓡꓯꓽ ꓘꓳˍ ꓕꓯ ꓮꓸ ꓫꓵ ꓒꓬꓱꓼ ꓡ ꓡ꓿ ꓠꓲꓹ ꓟ ꓗꓹ ꓛꓲ ꓛꓲˍ ꓒꓬꓱꓼ ꓡ꓿ ꓠꓲꓹ ꓟ ꓢꓲ ꓡꓲ ꓡꓲ ꓔꓯ ꓟꓶ ꓡꓰ ꓟꓬ ꓘꓳ ꓙꓲ ꓥꓳ ꓟ ꓜꓯꓼ ꓒꓬꓱꓼ ꓡ꓿ ꓖꓳ ꓡꓱ ꓥ ꓟꓲ ꓕꓲ ꓦꓲ ꓡ ꓞꓳ ꓠꓯꓸꓼ ꓗꓪ ꓠꓲꓹ ꓟ ꓫꓸ ꓓꓴ ꓕꓲ ꓔ ꓕꓽ ꓬꓲ ꓟꓬ ꓡꓰ ꓘꓳ ꓫꓸ ꓬꓲ ꓟꓶ ꓡꓰ ꓟꓽ ꓟꓶ ꓡ ꓕꓱ ꓟ ꓣꓳ ꓢꓷꓸ ꓓꓴ ꓟ ꓥꓳ꓿ ꓪꓴ-ꓢ ꓔꓯ ꓒꓵꓽˍ ꓕꓯ ꓪꓴ-ꓢ ꓚꓳ ꓑꓸ ꓚꓳ ꓟ ꓔꓯ ꓒꓵꓽˍ ꓕꓯ ꓮꓸ ꓫꓵ ꓔ ꓕꓲ ꓪꓴꓸ ꓟ ꓠꓯ ꓠꓬꓲꓽ ꓝꓸ ꓒꓵꓽ ꓐꓯ ꓕꓯ ꓠꓬꓲꓽ ꓝꓸ ꓙꓲ ꓖꓴ ꓙꓳˍ ꓫꓵꓽ꓿ ꓟꓲ ꓠꓯ ꓗꓪ ꓡꓰ ꓙꓲ ꓖꓴ ꓙꓳ꓾ ꓟꓴꓽ ꓗꓪ ꓗꓪ ꓡꓰ ꓙꓲ ꓖꓴ ꓙꓳ꓿ ꓪꓴꓸ ꓟ ꓠꓬ ꓶꓼ ꓛꓳ ꓫꓱꓹ ꓛꓳ ꓚꓱꓹ ꓥ ꓪ꓿ ꓪ ꓔꓲ ꓔꓯ ꓒꓵꓽˍ ꓠꓬ ꓮꓸ ꓫꓵ ꓒꓵꓽˍ꓾ ꓪ ꓔꓲ ꓔꓯ ꓒꓵꓽˍ ꓠꓬ ꓗꓪ ꓙꓰ ꓡꓰ ꓠꓲ ꓙꓽ ꓫꓸ ꓟꓽ ꓛꓵ꓿ ꓪ ꓔꓲ ꓕꓵꓼ ꓪ ꓔꓯ ꓟꓽ ꓛꓳ꓾ ꓟꓽ ꓞꓳ ꓡꓰˍ ꓠꓬ ꓟꓽ ꓛꓬ ꓡꓰˍ ꓠꓬ ꓮ ꓗꓪ ꓙꓰ ꓡꓰ ꓠꓲꓹ ꓟ ꓪꓴꓽ ꓡꓯ ꓡꓯꓼ ꓔꓬ ꓗꓸ ꓠꓬꓲ ꓖ ꓮꓸ ꓠꓽ ꓠꓬ ꓡꓳꓸ ꓡꓰ ꓡꓳꓸ ꓕꓲ ꓖ꓿ ꓖꓳ ꓡꓱ ꓥ ꓟꓲ ꓪ ꓔꓲ ꓙꓵꓽ ꓗ ꓔꓯ ꓟꓽ ꓛꓳ ꓚꓳ ꓞꓳ ꓡꓰˍ ꓟ ꓥꓳꓽ ꓡꓰˍ ꓟ ꓕꓲ ꓫꓵꓽ ꓬꓰ ꓔ ꓤ ꓜꓽ ꓜꓽ ꓡꓰ ꓣꓳ ꓔꓯ ꓟꓽ ꓘꓪ ꓡ꓿ ꓮꓸ ꓠꓽ ꓕꓲ ꓟ ꓡꓳꓸ ꓡꓰ ꓡ ꓟ ꓠꓬ ꓢꓷꓽ ꓡꓰ ꓬꓯꓼ ꓡ ꓬꓯꓼ ꓡ ꓛꓳ ꓛꓲ ꓥ ꓟꓽ ꓥ ꓕꓯ ꓠꓬ ꓑꓸ ꓣꓳ ꓟꓶ ꓡ ꓥꓳ꓿ ꓪꓴꓸ ꓡꓰ ꓪ ꓔꓲ ꓔꓯ ꓒꓵꓽˍ ꓠꓬ ꓟꓲ ꓠꓯ ꓧꓪꓽ ꓖꓳ ꓓꓱꓽˍ ꓟꓲ ꓙꓳ ꓞꓹ ꓗꓹ ꓛꓲ ꓛꓲ ꓠꓲꓹ ꓟ ꓢꓲ ꓡꓲ ꓡꓲ ꓔꓬ ꓪ꓿ ꓞꓳ ꓤ ꓙꓵꓽ ꓔꓯ ꓒꓵꓽˍ ꓕꓽ ꓠꓽ ꓠꓲ ꓞꓳ ꓤ ꓙꓵꓽ ꓔꓯ ꓛꓳꓽ ꓒꓯꓹ ꓬꓰ ꓡꓯꓽ ꓘꓳ ꓢꓲ ꓒꓵꓽ ꓡꓯꓽ ꓘꓳˍ ꓕꓽ ꓮ ꓡꓲ ꓔ ꓢꓯꓸ ꓔꓬ ꓡꓰ ꓗꓹ ꓛꓲ ꓥ꓿ ꓖꓳ ꓣꓳ ꓟ ꓡꓰ ꓐꓽ ꓧꓶ ꓧꓶˍ ꓕꓲ ꓣꓳ ꓟ ꓡꓰ ꓐꓽ ꓧꓶ ꓧꓶˍ ꓔ ꓕꓽ ꓠꓲꓹ ꓟ ꓠꓯꓸꓼ ꓗꓪ ꓗꓹ ꓛꓲ ꓡꓯ ꓥ꓿ ꓬꓲ ꓛꓳꓽ ꓒꓯꓹ ꓕꓲ ꓗꓪ ꓕꓲ ꓑꓸ ꓠꓽ ꓡꓰ ꓢꓲ ꓐꓯ ꓕꓽ ꓟꓽ ꓗꓹ ꓛꓲ ꓔꓵꓽ ꓙꓽ ꓔꓵꓽ ꓔ ꓕꓽ ꓠꓽ ꓖꓳ ꓣꓳ ꓟ ꓡꓰ ꓟꓳꓻ ꓡꓰ ꓟꓽ ꓟꓳꓻ ꓗꓷ ꓢꓲ ꓮꓽ ꓫꓬ ꓡꓯꓽ ꓗꓸ ꓡꓰ ꓐꓯ ꓠꓲ ꓐꓹ ꓙꓲ ꓤ ꓐꓹ ꓙꓲ ꓟꓳꓻ ꓖꓶ ꓟꓽ ꓟꓳꓻ ꓛꓲ ꓶ ꓠꓲ ꓕꓲ ꓙꓲꓽ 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 ꓚꓳ ꓖꓶ ꓤ ꓠꓴ ꓔꓯ ꓗꓹ ꓛꓲ ꓡ꓿ ꓮꓸ ꓫꓵ ꓔꓯ ꓔꓲ ꓠꓲ ꓠꓲꓹ ꓜꓳ ꓬꓰ ꓟꓲ ꓐꓯ ꓠꓴ ꓟ ꓠꓲꓹ ꓟ ꓣꓳ ꓛꓳꓽ ꓒꓯꓹ ꓟꓽ ꓙꓳ ꓕꓽ ꓣꓳ ꓗꓹ ꓟꓽ ꓛꓵ ꓡꓯ꓿ ꓣꓳ ꓛꓳꓽ ꓒꓯꓹ ꓮꓽ ꓘꓶꓸ ꓪꓽ ꓡꓯꓽ ꓘꓳ ꓢꓴ ꓙꓳ ꓕꓽ ꓠꓽ ꓮꓸ ꓓꓲꓽ ꓗꓹ ꓛꓲ ꓠꓲꓹ ꓟ ꓡꓰ ꓢ ꓞꓳ ꓤ ꓙꓵꓽ ꓔꓯ ꓒꓵꓽ ꓕꓽ ꓪꓴꓸ ꓡꓰ ꓪꓽ ꓡꓯꓽ ꓘꓳ ꓛꓳꓽ ꓒꓯꓹ ꓟ ꓮꓽ ꓘꓶꓸ ꓙꓳ ꓡ ꓥꓳ ꓢꓯ꓿ ꓖꓳ ꓡꓱ ꓥ ꓟꓲ ꓪꓴꓸ ꓡꓰ ꓟꓽ ꓗꓹ ꓬꓰ ꓔꓯ ꓣꓳ ꓠꓲ ꓟꓽ ꓗꓹ ꓛꓲ ꓠꓹ ꓬꓰ ꓔꓯ ꓣꓳ ꓔꓯ ꓟꓲ ꓟꓽ ꓗꓹ ꓛꓲ ꓡꓳ꓿ ꓡꓽ ꓞꓳ ꓮꓸ ꓫꓵ ꓫꓵꓸ ꓠꓬꓲ ꓖꓳ ꓫꓵꓽ ꓶꓻ ꓟ ꓮꓸ ꓔꓯ ꓡꓲ ꓡꓲ ꓟꓽ ꓬꓰ ꓢꓯꓼ ꓡꓲ ꓦ ꓟꓽ ꓓ ꓡꓰ ꓕꓵꓼ ꓕꓵꓼ ꓦ ꓠꓬꓲ ꓡ ꓡꓳ꓿ ꓮ ꓡꓲ ꓡꓲ ꓬꓰ ꓟꓽ ꓠ꓿ ꓪꓴꓸ ꓠꓬꓲ ꓞꓳ ꓤ ꓙꓵꓽ ꓔꓯ ꓒꓵꓽ ꓟ ꓥ ꓟꓲ ꓗꓹ ꓛꓲ ꓓꓴ ꓛꓳꓽ ꓒꓯꓹ ꓙꓳ ꓡ ꓓꓴ ꓡꓳꓽ ꓟꓲꓽ ꓟꓬ ꓖꓰ ꓕꓽ ꓙꓱ ꓠꓽ ꓔꓶꓸ ꓖꓰ ꓕꓽ ꓥ ꓔꓲ ꓗꓪ ꓦꓴ ꓠꓬꓹ ꓟ ꓡꓰ ꓟ ꓐꓯ ꓕꓽ ꓟꓽ ꓗꓹ ꓛꓲ꓿ ꓮ ꓡꓲ ꓟ ꓮ ꓡꓲ ꓟꓽ ꓠꓬꓹ ꓕꓽ ꓠꓽ ꓕꓲ ꓦꓬꓼ ꓓꓵꓽ ꓓꓴ ꓥ ꓐꓯ ꓖꓳ ꓦꓬꓼ ꓓꓵꓽ ꓓꓴ ꓥ ꓐꓯ ꓗꓹ ꓛꓲ ꓓꓴ ꓟꓽ ꓙꓳ ꓟ꓿ ꓪꓴꓸ ꓠꓬꓲ ꓛꓳꓽ ꓒꓯꓹ ꓠꓽ ꓠꓲ ꓮꓽ ꓘꓶꓸ ꓒꓵꓽ ꓡꓯꓽ ꓘꓳˍ ꓟ ꓗꓪ ꓐꓰ ꓛꓳꓽ ꓒꓯꓹ ꓔꓯ ꓠꓲ ꓮꓽ ꓚꓵꓹ ꓐꓲ ꓒꓵꓽ ꓧꓳꓽ ꓢꓲ ꓠꓲ ꓕꓱ ꓡꓱ ꓬꓰ ꓕꓯ ꓮ ꓗꓪ ꓙꓰ ꓡꓰ ꓠꓲ ꓠꓲꓹ ꓟ ꓢ ꓓꓴ ꓪꓴꓸ ꓟ ꓙꓲ ꓖꓴ ꓙꓳ ꓓꓴ ꓥ꓿ ꓠꓬꓲꓸ ꓟꓲ ꓒꓵꓽ ꓡꓯꓽ ꓘꓳˍ ꓟ ꓟꓸ ꓟꓲ ꓕꓱ ꓟ ꓠꓽ ꓠꓲ ꓮꓽ ꓘꓶꓹ ꓙꓲ ꓖꓴ ꓙꓳ ꓓꓴ ꓐꓯ ꓘꓶꓽ ꓕꓲ ꓟ ꓥ꓿ ꓖꓳ ꓡꓱ ꓠꓬꓲ ꓣꓳ ꓠꓬ ꓒꓵꓽ ꓡꓯꓽ ꓘꓳˍ ꓟ ꓗꓪ ꓐꓰ ꓢꓯꓸ ꓔꓬ ꓔ ꓑꓳꓸ ꓪꓴ-ꓢ ꓐꓯ ꓘꓶꓽ ꓠꓯꓸꓼ ꓗꓪ ꓞꓳ ꓙꓳ ꓓꓴ ꓡꓰ ꓬꓰ ꓡꓯ ꓐꓯ ꓢꓲ ꓠꓲ ꓪꓴꓸ ꓡꓯꓽ ꓘꓳˍ ꓟ ꓟꓸ ꓟꓲ ꓕꓲ ꓗꓪ ꓥꓳ꓿ ꓟꓸ ꓟꓲ ꓟꓽ ꓟꓲ ꓠꓹ ꓟ ꓪꓽ ꓕꓲ ꓟ ꓘꓴ ꓢꓯꓼ ꓠꓲ ꓐꓹ ꓐ ꓪꓴ-ꓢ ꓳ꓾ ꓠꓴ ꓔꓯ ꓫꓸ ꓟꓳ꓾ ꓠꓴ ꓐꓯ ꓘꓶꓽ ꓥꓪ ꓠꓴꓽ ꓘꓳ ꓣꓴ ꓟꓶ ꓡꓯꓹ ꓕꓯ ꓥꓪ ꓠꓴꓽ ꓠꓬ ꓕꓲ ꓣꓳ ꓛꓳꓽ ꓕꓲ ꓣꓳ ꓒꓵꓽ ꓡꓯꓽ ꓘꓳ ꓠꓹ ꓟ ꓟꓸ ꓟꓲ ꓗꓪ ꓐꓰ ꓥꓪ ꓠꓴꓽ ꓙꓻ ꓡꓯꓽ ꓘꓳˍ ꓥ꓿ ꓮ ꓡꓲ ꓕꓲ ꓣꓳ ꓥ ꓟꓲ ꓟꓲ ꓠꓯ ꓗꓪ ꓢꓯꓸ ꓔꓬ ꓔ ꓑꓳꓸ ꓒꓵꓽ ꓡꓯꓽ ꓘꓳˍ ꓟ ꓠꓲꓹ ꓟ ꓕꓲ ꓟ ꓕꓲ ꓠꓬꓲ ꓗꓸ ꓠꓯꓸ ꓕꓲ ꓠꓬꓲ ꓪꓴꓽ ꓡ ꓟꓴ ꓡ ꓢꓲ ꓠꓲ ꓠꓴ ꓤ ꓠꓴ ꓠꓲ ꓐꓴ ꓠꓬ ꓧꓪꓽ ꓗꓳ ꓓꓱꓽ ꓗꓪ ꓥ ꓟꓲ ꓦ ꓗꓪ ꓥ ꓟꓲ ꓗꓹ ꓛꓲ ꓛꓲ ꓠꓲꓹ ꓛꓲ ꓤ ꓠꓲꓹ ꓛꓲ ꓪꓴꓽ ꓡ ꓗꓴˍ ꓟ ꓬꓲ ꓢꓶꓽ ꓓꓱꓽ ꓗꓪ ꓟ ꓠꓴ ꓤ ꓠꓴ ꓠꓲ ꓒꓬꓱꓼ ꓡ ꓠꓹ ꓟ ꓮꓽ ꓙꓵ ꓢꓴ ꓔꓯ ꓠꓴ ꓶꓼ ꓥꓳ ꓙꓱꓽ ꓖꓶ ꓩꓴ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿